ꓮ ꓟꓶ ꓕꓱ ꓕꓲ ꓙꓵꓹ ꓗꓪ ꓪꓴ-ꓢ ꓟꓸ ꓟꓲ ꓢꓳ ꓖꓰ ꓠꓹ ꓟ ꓐꓱ ꓶ ꓡꓯꓼ ꓫꓵ ꓪꓽ ꓘꓴˍ ꓥꓳ꓿ ꓐꓹ ꓐ ꓪꓴ-ꓢ ꓳ꓾ ꓠꓴ ꓔꓯ ꓫꓸ ꓟꓴ ꓠꓬꓲꓸ ꓟꓲ ꓕꓱ ꓕꓲ ꓙꓵꓹ ꓗꓪ ꓥꓪ ꓠꓴꓽ ꓠꓴ ꓐꓯ ꓘꓶꓽ ꓗꓪ ꓐꓰ ꓡꓵꓹ ꓔꓴ ꓖꓶ ꓡꓯꓽ ꓘꓳ ꓠꓹ ꓟ ꓐꓰ ꓠꓴ ꓔꓯ ꓟꓳꓸ ꓠꓴ ꓐꓯ ꓘꓶꓽ ꓗꓪ ꓮ ꓡꓲ ꓐꓯˍ ꓟ ꓔꓯ ꓟꓲꓹ ꓠꓬꓲ ꓠꓹ ꓟ ꓮ ꓟꓶ ꓪꓴꓸ ꓔꓴ ꓔꓬ ꓥꓳ꓿ ꓐꓯ ꓘꓶꓽ ꓬꓲ ꓢꓲ ꓒꓽ ꓠꓴ ꓟꓲꓽ ꓠꓴ ꓬꓰ ꓡꓯ꓿ ꓖꓳ ꓡꓱ ꓢꓲ ꓠ ꓠꓹ ꓘꓳ ꓣꓴ ꓔꓬ ꓢꓴ ꓮꓽ ꓙꓵ ꓐꓱ ꓶ ꓙꓲ ꓖꓴ ꓙꓳˍ ꓟ ꓐꓯ ꓘꓶꓽ ꓐꓯ ꓓꓳ ꓡ ꓠꓹ ꓟ ꓠꓴ ꓢꓲꓽ ꓫꓬ ꓟ ꓦ ꓠꓴ ꓟꓲꓽ ꓠꓴ ꓬꓰ ꓢꓲ ꓠꓲ ꓕꓲ ꓜꓲꓼ ꓓꓴ ꓡꓱꓸꓼ ꓠꓴ ꓙꓲꓽ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓠꓬꓲꓸ ꓟꓲ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓸ ꓟ ꓠꓬ ꓫꓵꓻ ꓓꓳꓼ ꓗꓽ ꓓꓴ ꓠꓯ ꓞꓲꓼ꓾ ꓫꓵꓻˍ ꓟ ꓓꓳꓼ ꓔꓯ ꓫꓬꓼ ꓡꓰ ꓝꓲ ꓐ ꓡ ꓓꓴ ꓟ ꓠꓯ ꓞꓲꓼ ꓔꓯ ꓟꓳꓸ ꓢꓳ ꓓꓴ ꓥ ꓪ꓿ ꓬꓲ-ꓫꓵ-ꓚꓰ 6 ꓕꓱ 12 ꓝꓲꓸ ꓗꓪ ꓐꓰ ꓪꓴꓸ ꓔꓴˍ ꓥꓳ꓿ ꓬꓲ-ꓫꓵ-ꓚꓰ 6 ꓕꓱ 11 ꓗꓪ ꓐꓰ 12 ꓟ ꓔꓯ ꓵˍ ꓠꓲ ꓝꓮꓲ ꓟꓳꓻ ꓡꓳꓹ ꓬꓰˍ ꓟ ꓢꓲ ꓒꓽ ꓬꓰ-ꓧꓳ-ꓧꓪ ꓡꓰ ꓬꓲ-ꓢꓷ-ꓡꓰ ꓐꓴ ꓥꓶˍ ꓟ ꓠꓲꓹ ꓒꓳꓹˍ ꓡꓳ ꓫꓵꓽ ꓑꓶꓸ ꓓꓴ ꓬꓲ ꓪꓽ ꓔꓯ ꓠꓴ ꓠꓬ ꓠꓲꓹ ꓟ ꓫꓸ ꓢꓲ ꓡꓯꓼ ꓓꓶꓽ ꓛꓲ ꓑꓰꓹ ꓠꓬꓲ ꓐꓰ ꓘꓴꓻ ꓔꓴ ꓡꓯ꓿ ꓮ ꓡꓲꓳ ꓐꓯ ꓠꓬ ꓠꓴ ꓪꓽ ꓠꓽ ꓮꓸ ꓕꓽ ꓪꓴꓸ ꓒꓬꓹ ꓐꓰ ꓦꓰꓼ ꓟꓷꓼˍ ꓟ ꓐꓰ ꓠꓻ ꓓꓱꓽ ꓡꓰ ꓫꓵꓻ ꓖꓴ ꓡꓰˍ ꓥꓳ꓿ ꓶꓼ ꓜ ꓗꓪ ꓔꓬ ꓢꓴ ꓠꓬ ꓠꓻ ꓓꓱꓽ ꓗꓪ ꓐꓰ ꓫꓵꓻˍ ꓥꓳ꓿ ꓒ ꓕꓲ ꓗꓪ ꓔꓬ ꓢꓴ ꓠꓬ ꓮꓸ ꓕꓽ ꓪꓴꓸ ꓒꓲꓹ ꓗꓪ ꓓꓳꓽ ꓡꓰˍ ꓥꓳ꓿ ꓜꓰꓻ ꓞꓹ ꓢꓴ ꓔꓯ ꓠꓬ ꓦꓰꓼ ꓟꓷꓼˍ ꓟ ꓗꓪ ꓐꓰ ꓫꓵꓻ ꓝꓲˍ ꓥꓳ꓿ ꓫꓵꓻ ꓓꓳꓼ ꓪꓴ-ꓢ ꓦꓶꓻ ꓠꓲꓹ ꓬꓯꓼ ꓡ ꓟ ꓠꓬ ꓟꓶꓽ ꓬꓰ ꓓꓴ ꓚꓱꓹ ꓐꓬ ꓡꓰ ꓓꓴ ꓚꓱꓹ ꓥ ꓪ꓿ ꓮꓸ ꓫꓵ ꓪꓴꓸ ꓠꓬꓲ ꓬꓯꓼ ꓡ ꓥ ꓐꓯ ꓕꓯ ꓟꓳꓻ ꓡꓳꓹ ꓬꓰˍ ꓟ ꓢꓲ ꓒꓽ ꓬꓰ-ꓧꓳ-ꓧꓪ ꓡꓰ ꓕꓱ ꓡꓱ ꓐꓯˍ ꓥ꓿ ꓬꓲ-ꓢꓷ-ꓡꓰ ꓐꓴ ꓥꓶˍ ꓡꓳ ꓫꓵꓽ ꓪꓴ-ꓢ ꓔꓯ ꓟꓽ ꓧꓪ ꓚꓲ ꓛꓬ ꓠꓲꓹ ꓡꓶꓽ ꓓꓰꓽ ꓧꓪ ꓥꓶˍ ꓡꓳ ꓫꓵꓽ ꓔꓯ ꓧꓪ ꓟꓽ ꓑꓶꓸ ꓓꓴ ꓪꓴ-ꓢ ꓦꓶꓻ ꓠꓲꓹ ꓠꓬ ꓟꓽ ꓠ ꓡꓳꓸ ꓢꓴ ꓕꓯꓽ ꓢꓲ ꓗꓪ ꓬꓯꓼ ꓡ ꓢꓲ ꓠꓬꓲ ꓕꓲ ꓟ ꓕꓲ ꓫꓵꓽ ꓕꓲ ꓟ ꓕꓲ ꓫꓵꓽ ꓕꓯꓽ ꓢꓲ ꓕꓲ ꓫꓵꓽ ꓡꓴꓽ ꓩꓴ ꓡ ꓟ ꓔꓯ ꓟꓳꓸ ꓬꓲ-ꓫꓵ-ꓚꓰ 6 ꓕꓱ 12 ꓝꓲꓸ ꓗꓪ ꓐꓳ ꓔ ꓪ꓿ ꓦꓰꓼ ꓟꓷꓼˍ ꓟ ꓡꓴꓽ ꓩꓴ ꓡ ꓥꓳ꓾ ꓠꓻ ꓓꓱꓽ ꓡꓴꓽ ꓩꓴ ꓡ ꓥꓳ꓾ ꓮꓸ ꓕꓽ ꓪꓴꓸ ꓒꓲꓹ ꓡꓴꓽ ꓩꓴ ꓡ ꓥꓳ ꓐꓰ ꓢ ꓫꓵꓽ ꓟ ꓕꓲ ꓑꓳꓸ ꓡ ꓪ꓿ ꓕꓲ ꓫꓵꓽ ꓟ ꓟꓽ ꓟꓶ ꓡꓰ ꓠꓬ ꓝꓮꓲ ꓕꓲ ꓫꓵꓽ ꓟ ꓠꓲ ꓟꓶꓽ ꓡꓰ ꓝꓸ ꓥꓳ ꓐꓯˍ ꓟ ꓬꓲ ꓟꓸ ꓟꓲꓽ ꓟ ꓕꓱ ꓡꓱ ꓔꓳ ꓫꓬꓼ ꓐꓷ꓿ ꓕꓱ ꓟ ꓠꓬ ꓫꓵꓻ ꓓꓴ ꓟꓶꓽ ꓡꓰ ꓓꓴ ꓚꓱꓹ ꓶꓽ ꓜ ꓗꓪ ꓔꓬ ꓢꓴ ꓔꓯ ꓠꓬ ꓠꓻ ꓓꓵꓽ ꓡꓰ ꓫꓵꓻ ꓝꓸ ꓥꓳ꓿ ꓒ ꓕꓲ ꓗꓪ ꓔꓬ ꓠꓬ ꓮꓸ ꓕꓽ ꓡꓰ ꓢꓰꓼ ꓩ ꓥꓳ꓿ ꓜꓰꓻ ꓞꓹ ꓢꓴ ꓔꓯ ꓠꓬ ꓦꓰꓼ ꓟꓷꓼˍ ꓟ ꓡꓰ ꓫꓵꓻ ꓝꓸ ꓥꓳ꓿ ꓕꓱ ꓠꓬ ꓛꓲ ꓪꓽ ꓠꓬꓲ ꓠꓬꓲˍ ꓡꓰ ꓪꓴ-ꓢ ꓐꓯ ꓘꓶ ꓟꓷꓽ ꓠꓷꓹ ꓝꓸ ꓢꓴ ꓬꓲ-ꓫꓲ-ꓚꓲ ꓗꓪ ꓐꓰ ꓐꓯ ꓓꓳ ꓡ ꓪ꓿ ꓕꓱ ꓠꓬ ꓛꓲ ꓪꓴ-ꓢ ꓦꓶꓻ ꓠꓲꓹ ꓬꓯꓼ ꓡ ꓟ ꓮꓸ ꓫꓵ ꓪꓴꓸ ꓠꓬꓲ ꓥ ꓡ꓿ ꓬꓲ-ꓢꓷ-ꓡꓰ ꓐꓴ ꓔꓯ ꓖꓴˍ ꓟ ꓠꓬ ꓪꓴ-ꓢ ꓔꓯ ꓟꓽ ꓙꓳ ꓒꓵꓽˍ ꓟ ꓑꓶꓸ ꓓꓴ ꓥ ꓙꓳ꓿ ꓠꓬꓲꓸ ꓟꓲ ꓕꓲ ꓟꓲ ꓠꓯ ꓡꓱꓸꓼ ꓗꓪ ꓟꓲ ꓠꓯ ꓞꓳ ꓤ ꓪꓽ ꓙꓽ ꓙꓵꓻ ꓢꓴ ꓥ ꓟꓲ ꓪꓴ-ꓢ ꓤ ꓔꓲ ꓬꓰ-ꓢꓴ ꓙꓲ-ꓢꓴ ꓔꓯ ꓘꓳ ꓣꓴ ꓢꓴ ꓟꓽ ꓟꓬꓽ꓿ ꓮ ꓡꓲ ꓥ ꓟꓲ ꓘꓳ ꓣꓴ ꓢꓴ ꓟꓽ ꓙꓳˍ ꓟ ꓑꓶꓸ ꓓꓴ ꓶꓼ ꓓꓳ ꓫꓱꓹ ꓓꓳ ꓮ ꓡꓲ ꓚ ꓡꓰ ꓠꓲ ꓐꓲ ꓛꓬ ꓮꓸ ꓙꓬ ꓟꓽ ꓠꓵˍ ꓪ ꓡꓰ ꓐꓰ ꓬꓲ ꓓꓯꓽ ꓢ ꓚꓬꓹ ꓖꓶ ꓖꓳ ꓟ ꓑꓶꓸ ꓓꓴ ꓪꓴ-ꓢ ꓦꓶꓻ ꓠꓲꓹ ꓠꓬ ꓟꓲ ꓠꓯ ꓕꓱ ꓟ ꓓꓯꓽ ꓢ ꓗꓪ ꓪꓴꓸ ꓪꓴꓸ ꓠꓬꓲ ꓦꓶꓻ ꓦꓶˍ ꓡꓰ ꓬꓯꓼ ꓡ ꓕꓲˍ ꓐꓷ ꓐꓰ ꓢꓷꓸ ꓪ ꓓꓻˍ ꓡꓳ꓿ ꓦꓬꓼ ꓪꓴꓸ ꓕꓲ ꓘꓶꓽ ꓗꓪ ꓫꓵꓻ ꓓꓳꓽ ꓔꓯ ꓗꓽ ꓠꓹ ꓟ ꓐꓱ ꓶ꓾ ꓫꓵꓻ ꓓꓳꓽ ꓔꓯ ꓫꓬꓻ ꓡꓰ ꓝꓲ ꓠꓹ ꓟ ꓐꓱ ꓶ ꓠꓬ ꓮꓸ ꓫꓵ ꓥ ꓐꓯ ꓕꓯ ꓠꓬ ꓓꓵꓽ ꓙ ꓒꓳꓹ ꓬꓲꓼ ꓡ ꓟ ꓥ ꓪ꓿ ꓓꓵꓽ ꓙ ꓒꓳꓹ ꓬꓲꓼ ꓡ ꓟ ꓔꓯ ꓟꓽ ꓙꓳˍ ꓥꓳ ꓐꓯ ꓫꓵꓻ ꓗꓽ ꓓꓴ ꓪꓽ ꓓꓰꓽ ꓥ ꓪ꓿ ꓬꓳ-ꓠ ꓕꓳ ꓶ 3 ꓕꓱ 5 ꓝꓲꓸ 10 ꓝꓲꓸ ꓗꓪ ꓠꓲ-ꓠꓲ-ꓪꓰ ꓢꓴ ꓔꓯ ꓠꓬ 40 ꓠꓬꓲ ꓗꓪ ꓛꓽ ꓐꓲꓽ ꓘꓴ ꓕꓴ ꓟꓶꓽ ꓬꓲ ꓝꓸ ꓥꓳ ꓐꓰ ꓟꓷꓽ ꓠꓷꓹ ꓝꓸ ꓒ ꓬꓳ-ꓠ ꓡꓰ ꓐꓯ ꓩꓴ ꓡ ꓪ꓿ ꓖꓳ ꓕꓯ ꓠꓲ-ꓠꓲ-ꓪꓰ ꓢꓴ ꓠꓬ ꓪ ꓔꓲ ꓗꓪ ꓐꓰ ꓙꓱꓽ ꓙ ꓗꓪ ꓛꓲ ꓜꓽ ꓓꓴ ꓚꓲꓸ ꓬꓲꓻ ꓙꓰ ꓖꓴ ꓟꓽ ꓓꓳ꓾ ꓜꓽ ꓖꓴ ꓟꓽ ꓜꓽ꓿ ꓠꓲꓹ ꓟ ꓡꓶꓸ ꓕꓱ ꓡꓱ ꓬꓰ ꓡ ꓕꓽ ꓓꓻ ꓖꓶ ꓟꓶ ꓐꓴ ꓞꓶꓽ ꓖꓪꓽ ꓕꓱ ꓡꓱ ꓬꓰ ꓡ ꓕꓽ ꓪꓴ-ꓢ ꓡꓳꓸ ꓠꓬꓲ ꓠꓬ ꓕꓱ ꓕꓲ ꓜꓴꓻ ꓟ ꓥ ꓒꓬꓱꓽ ꓔꓯ ꓔꓯꓺ ꓢꓲ ꓚꓰꓼ ꓔ ꓟ ꓞꓳ ꓤ ꓕꓱ ꓕꓲ ꓜꓴꓻ ꓟ ꓚꓽ ꓚꓽ ꓔꓲ ꓠꓲꓹ ꓟ ꓟ ꓡꓶꓸ ꓡ ꓐꓷ ꓐꓯ ꓢꓲ ꓠꓲ 40 ꓠꓬꓲ ꓗꓪ ꓐꓯ ꓟꓴ ꓟꓽ ꓘꓶꓽ꓿ ꓪꓴ-ꓢ ꓡꓰ ꓕꓱ ꓡꓱ ꓬꓰ ꓗꓷꓳ꓿ ꓖꓳ ꓠꓬꓲ ꓚ ꓟꓲꓽ ꓗꓪ ꓢꓳ ꓢꓴ ꓠꓲ ꓐꓯ ꓕꓽ ꓠꓽ ꓬꓳ-ꓠ ꓦꓬꓼ ꓠꓬꓲ ꓗꓪ ꓐꓰ 100 ꓘꓳꓼ ꓗꓪ ꓛꓲ ꓠꓲ-ꓠꓲ-ꓪꓰ ꓡꓳ ꓒꓱ ꓢꓴ ꓠꓽ ꓗꓹ ꓛꓲ ꓢꓲ ꓡꓲ ꓟ ꓦꓬꓼ ꓠꓬꓲ ꓗꓳꓸ ꓗꓪ ꓚꓰꓼ ꓥ ꓙꓳ꓿ ꓢꓲꓽ ꓫꓬ ꓕꓳ ꓶ ꓠꓬ ꓟꓽ ꓓꓯꓹ ꓖꓳ ꓖꓶ ꓬꓲ ꓚ ꓟꓲꓽ ꓗꓪ ꓳ ꓡꓲ ꓐꓳ ꓦꓴ ꓫꓵꓽ ꓙꓳˍ ꓥ ꓐꓯ ꓥ꓿ ꓢꓷꓸ ꓬꓲ ꓪꓽ ꓢꓷꓸ ꓢꓴ ꓠꓲ ꓐꓯ ꓕꓯ ꓥꓳ ꓠꓲꓹ ꓟ ꓡꓶꓸ ꓢꓴ ꓔꓯ ꓪꓴ-ꓢ ꓡꓰ ꓫꓵꓻ ꓦꓬꓼ ꓠꓬꓲ ꓟ ꓛꓵˍ ꓥ ꓟꓲ ꓫꓵꓻ ꓓꓳꓽ ꓟꓶꓽ ꓬꓲ ꓓꓳꓽ ꓟ 40 ꓠꓬꓲ ꓗꓪ ꓫꓵꓻ ꓠꓹ ꓟ ꓛꓵˍ ꓥ ꓟꓲ ꓛꓬꓻ ꓖꓴ ꓬꓲ ꓠꓲꓹ ꓟ ꓡꓶꓸ ꓪꓴ-ꓢ ꓔꓯ ꓟꓳꓸ ꓓꓵꓽ ꓙ ꓒꓳꓹ ꓬꓲꓼ ꓡ ꓕꓽ ꓫꓬꓼ ꓐꓯ ꓠꓲ ꓫꓬꓻ ꓡꓰꓳ꓿ ꓟꓽ ꓫꓵꓳ꓿ ꓢꓯꓸ ꓔꓬ ꓟꓶ ꓡꓰꓳ꓿ ꓕꓱ ꓡꓱ ꓔꓺꓳ ꓫꓬꓹ ꓐꓷ ꓬꓲꓼ ꓤ ꓠꓬꓲ ꓤ ꓐꓴ꓿ ꓖꓳ ꓡꓱ ꓠꓬꓲ ꓫꓵꓻˍ ꓟ ꓓꓳ꓾ ꓟꓸ ꓙꓽˍ ꓟ ꓓꓳ꓾ ꓠꓻˍ ꓟ ꓓꓳ꓾ ꓠꓻ ꓫꓵꓽ ꓠꓻ ꓙꓵꓽ ꓔꓯ ꓗꓽ ꓐ ꓡ ꓠꓹ ꓟ꓾ ꓫꓵꓻ ꓡ ꓓꓴ ꓔꓯ ꓗꓽ ꓐ ꓡ ꓠꓹ ꓟ ꓠꓽ ꓓꓵꓽ ꓙ ꓒꓳꓹ ꓬꓲꓼ ꓡ ꓟ꓾ ꓓꓵꓽ ꓙ ꓒꓳꓹ ꓬꓲꓼ ꓡ ꓠꓲꓹ ꓟ ꓡꓶꓸˍ ꓟ ꓕꓱ ꓟ ꓥ ꓐꓷ ꓐꓰ ꓙꓽ ꓜꓲꓼ ꓠ ꓗꓹ ꓡꓳ꓿ ꓮ ꓡꓲꓳ ꓐꓯ ꓠꓬ ꓡꓴꓽ ꓘꓹ 15 ꓕꓱ 18 ꓝꓲꓸ 24 ꓝꓲꓸ ꓗꓪ ꓡꓳꓸ ꓠꓬ ꓕꓯ ꓜꓽ ꓣꓳ ꓟꓸ ꓟꓲ ꓙꓳˍ ꓡꓳ꓿ ꓜꓽ ꓣꓳ ꓠꓬ ꓮ ꓣꓱꓽ ꓜꓽˍ ꓟ ꓠꓴ ꓚꓱꓺ ꓕꓴ ꓜꓽ ꓠꓲꓹ ꓫꓵˍ ꓟꓲ ꓖꓶ ꓜꓽ ꓢꓴ ꓟꓽ ꓙꓳ꓾ ꓜꓽ ꓪ ꓟꓽ ꓓ꓿ ꓫꓵꓻ ꓓꓰ ꓖꓼ ꓥꓳ꓾ ꓦꓲ ꓟꓶꓽ ꓘꓳꓼˍ ꓟꓲ ꓓꓳ ꓡꓳ꓾ ꓮꓸ ꓫꓵ ꓒꓴˍ ꓟꓲ ꓟꓽ ꓙꓳ ꓡꓰꓳ꓿ ꓕꓱ ꓡꓱ ꓗꓷ ꓡꓰˍ ꓟ ꓦꓬꓼ ꓠꓬꓲ ꓗꓪ ꓠꓲꓹ ꓟ ꓡꓶꓸ ꓢꓲ ꓠꓲ ꓫꓵꓻ ꓖꓶ ꓮꓽ ꓐꓽ ꓡꓯ ꓖꓪ ꓔꓲ ꓫꓵꓻ ꓬꓰ ꓪꓳ꓾ ꓮꓽ ꓐꓽ ꓮ ꓟ ꓦꓲ ꓗꓪ ꓔꓲ ꓚꓱꓹ ꓬꓲꓼ ꓙꓰ ꓥꓳ ꓐꓯ ꓢꓲ ꓠꓲ ꓮꓸ ꓠꓽ ꓖꓳ ꓖꓳ ꓓꓵꓽ ꓠꓬꓲ ꓬꓲꓼ ꓡ ꓕꓽ ꓮ ꓡꓲ ꓔ ꓟꓽ ꓫꓵꓻ ꓢꓯꓸ ꓔꓬꓳ꓿ ꓠꓽ ꓦꓴ ꓦꓴ ꓖꓶ ꓡ꓾ ꓐꓴ ꓞꓶꓽ ꓑ ꓞ ꓖꓶ ꓗꓪ ꓡ꓾ ꓛꓲ ꓠꓲ ꓠꓲ ꓖꓶ ꓡ꓾ ꓟꓲ ꓓꓳꓽ ꓙꓳ ꓙꓳ ꓑꓮꓲ ꓡꓲ ꓕꓲ ꓑꓮꓲ ꓬꓰ ꓖꓶ ꓡ ꓢꓲ ꓥ꓿ ꓟꓽ ꓥ ꓮ ꓪꓰꓼ ꓡꓳꓸ ꓟꓬꓽ ꓔꓲ ꓮ ꓪꓰꓼ ꓟ ꓔꓲ ꓡꓳꓸ ꓠꓬꓽ ꓥꓳ ꓐꓯ ꓪꓴꓸ ꓗꓪ ꓗꓽ ꓗꓳ ꓫꓵꓻ ꓓꓴ ꓕꓲ ꓥꓳ꓿ ꓖꓳ ꓡꓱ ꓥ ꓟꓲ ꓓꓵꓽ ꓙ ꓒꓳꓹ ꓬꓲꓼ ꓡ ꓕꓽ ꓕꓲ ꓔ ꓐꓷ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓫꓬꓹ ꓓꓻ ꓡꓰ ꓟꓽ ꓓ ꓟ ꓠꓻ ꓫꓵꓽ ꓕꓲ ꓟꓲ ꓠꓯ ꓡꓱꓸꓼ ꓙꓳ ꓔꓬ ꓟ ꓠꓻ ꓫꓵꓽ ꓕꓱ ꓡꓱ ꓠꓻ ꓡ ꓕꓽ ꓠꓴ ꓮ ꓡꓲ ꓬꓰ ꓓꓵꓽ ꓙ ꓠꓯ ꓞꓲꓽ ꓟ ꓗꓪ ꓝꓲꓸ ꓧꓪ ꓡꓳ ꓥ꓾ ꓮ ꓡꓲ ꓢꓲ ꓓꓳꓽ ꓙꓳ ꓥ꓾ ꓮ ꓗꓪ ꓢꓲ ꓓꓻ ꓡ ꓥ꓾ ꓮꓽ ꓟ ꓬꓰ ꓐ ꓡ ꓥ꓾ ꓠꓴ ꓓꓵꓽ ꓙ ꓡ꓿ ꓪꓴꓸ ꓫꓵꓽ ꓓꓵꓽ ꓙ ꓟ ꓠꓬ ꓧꓶꓽ ꓡꓶꓽ ꓧꓶꓽ ꓐꓯ ꓕꓲ ꓥ ꓪ꓿ ꓚꓵ ꓚꓵ ꓐꓯ ꓥꓳ ꓐꓯ ꓠꓬ ꓪꓴ-ꓢ ꓔꓯ ꓢ ꓠꓬ ꓪꓴ-ꓢ ꓟꓽ ꓙꓳ ꓪ꓿ ꓠꓻ ꓫꓵꓽ ꓙꓳ ꓡ ꓟ ꓟꓲ ꓪꓴ-ꓢ ꓠꓲ ꓬꓰ ꓥꓳ꓿ ꓮꓸ ꓫꓵ ꓪꓴꓸ ꓠꓬꓲ ꓬꓳ-ꓐꓲ ꓔꓯ ꓠꓻ ꓝꓲˍ ꓟ ꓠꓬ ꓠꓲꓽ ꓠꓲ ꓠꓻ ꓝꓲˍ ꓖꓶ꓾ ꓪꓴ-ꓢ ꓕꓵꓼ ꓪ ꓙꓳ ꓧꓪ ꓬꓲ ꓔꓯ ꓠꓻ ꓝꓲˍ ꓥ꓿ ꓠꓴ ꓠꓬ ꓟꓶ ꓠꓬ ꓬꓲ ꓖꓴꓽ ꓙꓴꓽ ꓖꓴꓽ ꓟꓲ ꓮꓽ ꓙꓵ ꓔꓯ ꓛꓬꓻ ꓐꓯ ꓕꓽ ꓮꓽ ꓙꓵ ꓔꓯ ꓒꓬꓹ ꓗꓷ ꓗꓷꓳ꓿ ꓮ ꓟꓶ ꓠꓬ ꓬꓲ ꓗꓳ ꓓꓱꓽ ꓔꓯ ꓠꓻ ꓝꓲ ꓐꓯ ꓕꓯ ꓠꓻ ꓛꓴꓻ ꓓꓰꓽ ꓓꓰꓺ ꓡ ꓝꓲꓳ꓿ ꓬꓲ ꓢꓯꓼ ꓟꓬ ꓣꓴ ꓟꓽ ꓓ ꓐꓯ ꓕꓽ ꓬꓲ ꓣꓴ ꓟꓽ ꓑꓶꓸ ꓡꓯ꓿ ꓪꓴ-ꓢ ꓠꓯꓸ ꓘꓪ ꓓꓰꓽ ꓥꓳ ꓡꓯ ꓠꓻ ꓫꓵꓽ ꓠꓻ ꓙꓽ ꓙꓵ ꓖꓶ꓿ ꓖꓳ ꓡꓱ ꓠꓬꓲ ꓪꓴ-ꓢ ꓠꓲ ꓑ ꓫꓬꓼ ꓕꓲ ꓜꓴꓻ ꓟ ꓔꓯ ꓕꓲ ꓠꓬ ꓘꓳꓼ ꓟ ꓕꓲ ꓟꓲ ꓠꓯ ꓡꓱꓸꓼ ꓟ ꓔꓯ ꓫꓸ ꓙꓵ ꓗꓽ ꓝꓲ ꓐꓯ ꓩꓴ ꓡ ꓕꓽ ꓮꓽ ꓟ ꓗꓽ ꓐ ꓡ ꓡ꓾ ꓮꓽ ꓟ ꓡꓲꓹ ꓐ ꓡ ꓡ꓾ ꓡꓲꓹ ꓟꓽ ꓐ ꓡ꓿ ꓖꓳ ꓡꓱ ꓥ ꓟ ꓑꓶꓸ ꓓꓴ ꓡꓲꓹ ꓐ ꓡ ꓚꓱꓹ ꓠꓬ ꓠꓲꓹ ꓟ ꓡꓶꓸ ꓛꓬꓻ ꓖꓴ ꓬꓲ ꓓꓵꓽ ꓙ ꓒꓳꓹ ꓬꓲꓼ ꓡ ꓕꓱ ꓟ ꓓꓰꓽ ꓓꓰ ꓣꓳ ꓚ ꓥꓳ꓿ ꓕꓱ ꓟ ꓠꓽ ꓠꓲ ꓮ ꓡꓲ ꓥ ꓟꓲ ꓫꓵꓻ ꓓꓳꓽ ꓗꓪ ꓐꓰ ꓡꓲꓹ ꓖꓰ ꓚꓱꓹ ꓟꓶꓽ ꓬꓰ ꓖꓴ ꓗꓪ ꓐꓰ ꓚꓱꓹ ꓟꓶ ꓚꓱꓹ ꓠꓬ ꓕꓱ ꓟ ꓥ ꓪ ꓐꓰ ꓬꓲ ꓪꓴꓸ ꓕꓲ ꓘꓶꓽ ꓕꓲ ꓗꓪ ꓥꓳ꓿ ꓫꓵꓻ ꓓꓳꓽ ꓗꓽ ꓓꓴ ꓠꓯ ꓞꓲꓼ ꓠꓬꓲꓽ ꓟ ꓕꓲ ꓟ ꓠꓬ ꓮꓸ ꓫꓵ ꓥ ꓐꓯ ꓕꓽ ꓠꓽ ꓠꓲ ꓠꓬꓲꓽ ꓟ ꓕꓲ ꓟ ꓠꓬ ꓪꓴ-ꓢ ꓬꓲ ꓶꓻ ꓥꓳꓽ ꓗꓪ ꓡꓱꓼ ꓔꓬ ꓟ ꓕꓱ ꓟ ꓥꓳ꓿ ꓪꓴ-ꓢ ꓶꓻ ꓥꓳꓽ ꓐꓯ ꓠꓬ ꓪꓴ-ꓢ ꓔꓯ ꓪꓽ ꓪꓴꓽ ꓘꓳꓹ ꓦ ꓡꓱ ꓐꓳ ꓐꓯˍ ꓟ ꓬꓲ ꓟꓸ ꓟꓲꓽ ꓥ ꓪ꓿ ꓪꓴ-ꓢ ꓔꓯ ꓦ ꓡꓱ ꓐꓳ ꓪꓽ ꓪꓴꓽ ꓘꓳꓹ ꓐꓯˍ ꓟ ꓠꓽ ꓠꓲ ꓫꓵꓻ ꓡꓰ ꓪꓴ-ꓢ꓾ ꓢꓯꓸ ꓡꓰ ꓪꓴ-ꓢ꓾ ꓮ ꓡꓲ ꓔ ꓡꓰ ꓪꓴ-ꓢ꓾ ꓪꓴ-ꓢ ꓗꓪ ꓐꓰ ꓙꓲ ꓓꓴ ꓟꓽ ꓙꓳ ꓪ꓿ ꓗꓳ ꓑꓳꓸ ꓕꓲ ꓕꓳꓽ ꓕꓳꓽ ꓓꓴ ꓟꓽ ꓙꓳ ꓪ꓿ ꓐꓯ ꓓꓴ ꓟ ꓕꓱ ꓡꓱ ꓠꓲꓹ ꓟ ꓠꓯꓸꓼ ꓗꓪ ꓕꓱ ꓡꓱ ꓓꓵꓽ ꓙ ꓦ ꓕꓽ ꓠꓽ ꓫꓵꓻ ꓓꓴ ꓗꓪ ꓐꓰ ꓡꓲꓹ ꓗꓷ ꓥ꓿ ꓮ ꓡꓲꓳ ꓐꓯ ꓠꓬ ꓓ-ꓠꓲ-ꓡꓲ 3 ꓕꓱ 17 ꓝꓲꓸ ꓗꓪ ꓫꓬꓼ-ꓓ-ꓘꓷ꓾ ꓟꓲ-ꓢ-ꓘꓷ꓾ ꓮ-ꓐꓲ-ꓠꓲ-ꓖꓳ ꓢ ꓣꓳ ꓟ ꓪꓴ-ꓢ ꓶꓻ ꓥꓳꓽ ꓗꓪ ꓡꓱꓼ ꓔꓬ ꓫꓵꓻ ꓐꓬꓱꓽ ꓔꓯ ꓪꓴꓸ ꓓꓵ ꓕꓱ ꓟꓽ ꓕꓱ ꓛꓳ ꓖꓶ ꓛꓳ ꓫꓵꓻ ꓖꓶ ꓫꓵꓻ ꓮ ꓡꓲ ꓔ ꓡꓲ ꓔ ꓝꓲ ꓫꓵꓻ ꓖꓶ ꓪꓴ-ꓢ ꓟꓲ ꓓꓳꓽ ꓥꓳ꓾ ꓢꓯꓸ ꓖꓶ ꓪꓴ-ꓢ ꓟꓲ ꓓꓳꓽ ꓥꓳ꓾ ꓮ ꓡꓲ ꓔ ꓡꓰ ꓪꓴ-ꓢ ꓔꓯ ꓠꓽ ꓠꓲꓹ ꓟ ꓫꓸ ꓚꓱꓹ ꓠꓽ ꓬꓰ ꓓꓴ ꓟꓽ ꓥ ꓐꓯ ꓕꓽ ꓬꓲ ꓠꓯꓸꓼ ꓗꓪ ꓕꓱ ꓡꓱ ꓑꓵꓺ ꓔꓬ ꓟ ꓮꓽ ꓐ ꓡꓯ ꓖꓳꓽ ꓗꓪ ꓜꓽ ꓑꓵꓺ ꓟ ꓡꓰ ꓐꓰ ꓜꓽ ꓠꓱ ꓟ ꓔꓯ ꓮ ꓠꓬꓲ ꓓꓶꓽ ꓠ ꓗꓷ ꓡꓰ ꓥ ꓟꓲ ꓮꓽ ꓐ ꓡꓯ ꓖꓪ ꓗꓳꓸ ꓑꓳꓸ ꓟꓽ ꓘꓰꓻ ꓖꓰ ꓕꓯ ꓕꓲ ꓕꓲ ꓑꓵꓺ ꓓꓪ ꓢꓲ ꓠꓲ ꓵ ꓤ ꓵ ꓟꓽ ꓜꓳꓽ ꓪ ꓟꓲ ꓮ ꓟꓶ ꓚꓪ ꓠꓲꓽ ꓟ ꓡꓶꓸ ꓐꓯ ꓕꓽ ꓟꓽ ꓓꓶꓽ ꓠꓽ ꓬꓲ ꓗꓴꓸ ꓥ꓿ ꓪꓴ-ꓢ ꓡꓯꓽ ꓘꓳˍ ꓠꓲ ꓠꓴ ꓪꓽ ꓤ ꓠꓱ ꓐꓴ ꓠꓬ ꓥꓪꓸ ꓓꓲꓽ ꓡ ꓠꓬ ꓩꓴ ꓟꓽ ꓖꓶˍ꓾ ꓢꓲ ꓒꓽ ꓦꓬꓼ ꓟꓽ ꓖꓶˍ꓾ ꓟꓲ ꓙꓱꓽ ꓟꓽ ꓖꓶˍ꓾ ꓑ ꓑ ꓓꓲꓽ ꓡ ꓠꓬ ꓮꓸ ꓛꓲ ꓘꓴꓸ ꓖꓴ ꓟꓽ ꓖꓶˍ꓾ ꓠꓴ ꓪꓽ ꓠꓽ ꓞꓳ ꓤ ꓥꓶˍ ꓟ ꓡ ꓞꓳ ꓥ ꓢꓲ ꓠꓲ ꓠꓴ ꓤ ꓠꓴ ꓠꓲ ꓔꓯ ꓙꓲˍ ꓟ ꓖꓴꓽ ꓙꓴꓽ ꓖꓶ ꓠꓹ ꓟ ꓠꓴ ꓪꓽ ꓢꓷꓸ ꓥ꓿ ꓟꓴꓽ ꓗꓪ ꓗꓪ ꓔꓬ ꓟ ꓐꓹ ꓐ ꓠꓬ ꓠꓴ ꓪꓽ ꓢꓲ ꓟꓽ ꓞꓲ ꓙꓲˍ ꓟ ꓬꓰ ꓖꓶ ꓡ ꓥꓳ꓿ ꓬꓰ-ꓢꓴ ꓕꓱ ꓡꓱ ꓟꓸ ꓪ꓿ ꓖꓳ ꓡꓱ ꓥ ꓟ ꓑꓶꓸ ꓓꓴ ꓪꓴ-ꓢ ꓠꓯꓸꓼ ꓗꓪ ꓑꓵꓺ ꓔꓬ ꓮ ꓡꓲ ꓓꓶꓽ ꓡꓰ ꓓꓶꓽ ꓗꓹ꓾ ꓠꓻ ꓫꓵꓽ ꓔꓳꓹ ꓜꓳꓽˍ ꓥ ꓟꓲ ꓮ ꓡꓲ ꓠꓻ ꓡꓰ ꓠꓻ ꓗꓹ꓿ ꓪꓴ-ꓢ ꓕꓯ ꓕꓽ ꓵ ꓠꓱ ꓬꓳ-ꓐꓲ ꓔꓯ ꓟꓳꓸ ꓣꓳꓽ ꓓꓵꓽ ꓙꓽ ꓠꓬꓲ ꓠꓻ ꓛꓳꓽ ꓕꓲ ꓛꓳꓽ ꓡꓯꓼ ꓑꓵꓹ ꓠꓴ ꓪꓴ ꓪꓴꓸ ꓓꓵ ꓗꓪ ꓐꓰ ꓛꓲ ꓗꓪ ꓗꓪ ꓛꓲ ꓕꓲ ꓦꓲ ꓟ ꓬꓲ ꓛꓵꓽ ꓞꓲ ꓠꓵ ꓖꓴ ꓬꓲ ꓦꓲ ꓢꓲ ꓟ ꓥ ꓟꓲ ꓬꓲ ꓔꓯ ꓗꓪꓽ ꓫꓵꓽ ꓖꓴ ꓟꓽ ꓓ ꓟ ꓑꓶꓸ ꓓꓴ ꓠꓴ ꓪꓴ-ꓢ ꓠꓬ ꓟꓽ ꓙꓲ꓿ ꓖꓳ ꓡꓱ ꓠꓬꓲ ꓠꓴ ꓪꓴ-ꓢ ꓔꓯ ꓙꓱꓽ ꓢꓲ ꓫꓵꓻ ꓓꓰꓽ ꓖꓽ ꓥꓳ ꓐꓯ ꓗꓪ ꓛꓲ ꓗꓷ ꓡꓰ ꓪ꓿ ꓮ ꓡꓲ ꓐꓯˍ ꓪꓴ-ꓢ ꓠꓬ ꓡꓲ ꓗ ꓡ ꓟꓵ ꓪꓴ-ꓢ ꓔꓯ ꓮꓸ ꓫꓵ ꓟꓽ ꓥ ꓟꓵ ꓕꓲ ꓘꓶꓽ ꓟꓵ ꓐꓯ ꓟꓽ ꓠ ꓠꓯ ꓖꓶ ꓡ ꓡꓰ ꓥ ꓟꓲ ꓞꓳ ꓐꓳ ꓒꓬꓱꓼ ꓝꓲ ꓢꓴ ꓞꓳ ꓫꓸ ꓒꓬꓱꓼ ꓝꓲ ꓢꓴ ꓪꓴ-ꓢ ꓥꓳ꓿ ꓕꓱ ꓡꓱ ꓐꓯ ꓕꓽ ꓮ ꓡꓲ ꓔ ꓡꓰ ꓮ ꓡꓲ ꓔꓲꓸ ꓢꓰꓼ ꓡ ꓖꓶ ꓮ ꓡꓲ ꓫꓸ ꓟꓴ ꓢꓰꓼ ꓡ ꓖꓶ ꓠꓲ ꓕꓲ ꓗꓪ ꓔꓯ ꓠꓲ ꓪꓴ-ꓢ ꓛꓲ ꓪꓴꓽ ꓔꓯ ꓪꓴ ꓞꓳ ꓥ ꓢꓲ ꓠꓲ ꓕꓱ ꓡꓱ ꓜꓱꓽ ꓠꓬꓹ ꓕꓽ ꓗꓸ ꓠꓯꓸ ꓕꓽ ꓕꓱ ꓫꓬꓼ ꓐꓯ ꓗꓷ ꓢꓲ ꓠꓲ 140 ꓘꓳꓼ ꓧꓶꓸ ꓕꓯ ꓙꓳˍ ꓟ ꓕꓯꓽ ꓢꓲ ꓠꓬꓲꓽ ꓝꓸ ꓶꓼ ꓛꓳ ꓫꓱꓹ ꓛꓳˍ ꓟ ꓫꓵꓻ ꓖꓴ ꓗꓪ ꓐꓰ ꓡꓲꓹ ꓙꓳ꓿ ꓪꓴ-ꓢ ꓔꓯ ꓙꓱꓽ ꓚꓬꓹ ꓐꓯ ꓪꓴꓸ ꓕꓽ ꓪꓴꓸ ꓗꓪ ꓫꓵꓽ ꓗ ꓡꓰꓳ ꓟ ꓬꓲ ꓠꓽ ꓡꓲꓹ ꓙꓱˍ ꓟꓽ ꓙꓳ ꓟ꓿ ꓖꓳ ꓡꓱ ꓥ ꓟꓲ ꓟꓽ ꓙꓱꓽˍ ꓟ ꓑꓶꓸ ꓓꓴ ꓪꓴ-ꓢ ꓔꓯ ꓔꓲ ꓮ ꓡꓲ ꓔ ꓖꓶ ꓪꓴ-ꓢ ꓥꓳ ꓟ ꓮ ꓡꓲ ꓓꓶꓽ ꓖꓶ ꓓꓶꓽ ꓡꓯꓼ ꓟ ꓮ ꓡꓲ ꓟꓽ ꓬꓰꓳ ꓟ ꓠꓴ ꓤ ꓥꓪ ꓕꓲ ꓗꓪ ꓔꓲ ꓔꓬ ꓥ꓿ ꓗꓳ ꓑꓳ ꓠꓽ ꓟꓽ ꓙꓲ ꓟ ꓠꓲꓸ ꓐꓯ ꓠꓽ ꓗꓪ ꓡꓰ ꓙꓰ ꓖꓴ ꓟꓽ ꓙꓳˍ ꓟ ꓐꓯ ꓔꓬ ꓕꓯ ꓠꓬ ꓫꓵꓻ ꓓꓳꓼ ꓔꓯ ꓧꓪꓸ ꓡꓰ ꓓꓴ ꓠꓯ ꓠꓲ ꓪꓴꓸ ꓕꓲ ꓫꓵꓽ ꓟ ꓥ ꓐꓷ꓿ ꓪꓴ-ꓢ ꓠꓯꓸꓼ ꓗꓪ ꓓꓰꓽ ꓐꓳ ꓡꓳꓹ ꓦꓬꓼ ꓝꓲ ꓑꓵꓺ ꓡꓰ ꓑꓵ ꓑꓵꓺ ꓔꓬ ꓙꓵꓽ ꓔꓬ ꓡꓱꓼ ꓔꓬ ꓕꓱ ꓟ ꓓꓰꓽ ꓣꓳ ꓚꓬꓸ ꓥ꓿ ꓕꓱ ꓟ ꓔꓯ ꓟꓳꓸ ꓟꓲ ꓮꓽ ꓘꓶꓸ ꓧꓪꓸ ꓛꓲ ꓓꓴ ꓙꓳˍ ꓡꓳ꓿ ꓖꓳ ꓡꓱ ꓠꓬꓲ ꓣꓳ ꓠꓬ ꓮ ꓡꓲꓳ ꓫꓵꓽ ꓗꓷ ꓡꓰ ꓥ ꓟꓲ ꓪꓴ-ꓢ ꓠꓯꓸꓼ ꓗꓪ ꓟꓴꓽ ꓖꓪ ꓕꓳ ꓶ 91 ꓕꓱ 16 ꓝꓲꓸ ꓗꓪ ꓥꓪ ꓡꓰ ꓬꓲ ꓔꓯ ꓜꓶꓻ ꓫꓵˍ ꓟ ꓡꓰ ꓠꓲꓹ ꓘꓪ ꓫꓵꓻ ꓡꓰ ꓝꓲˍ ꓥꓳ꓿ ꓐꓳ ꓔ ꓟ ꓚꓵ ꓚꓵ ꓣꓳ ꓐꓱ ꓶ ꓒꓬꓱꓼ ꓡ ꓥꓳ꓿ ꓫꓵꓻ ꓓꓳ ꓢꓰꓼ ꓓꓴ ꓠꓯ ꓞꓲꓼ ꓢ ꓟ ꓕꓲ ꓟ꓾ ꓢ ꓟ ꓕꓲ ꓟ ꓠꓬ ꓬꓰ-ꓢꓴ ꓫꓵꓽ ꓥ ꓡꓳ꓿ ꓬꓰ-ꓢꓴ ꓬꓲ ꓫꓵꓽ ꓡꓯꓼ ꓐꓳ ꓔꓶꓸ ꓓꓴ ꓗꓪ ꓧꓳꓺ ꓗꓷ ꓟ ꓕꓱ ꓟ ꓥꓪ ꓐꓱ ꓶ ꓥꓳ꓾ ꓥꓪ ꓑꓶꓸ ꓓꓴ ꓥꓳ꓾ ꓥꓪ ꓫꓵꓹ ꓛꓲ ꓥꓳ ꓐꓰ ꓡꓯꓼ ꓐꓳ ꓔꓶꓸ ꓓꓴ ꓗꓪ ꓫꓵꓻ ꓙˍ ꓟ ꓫꓵꓽ ꓧꓳꓺ ꓗꓷ ꓟ ꓬꓰ-ꓢꓴ ꓢꓯꓼ ꓟꓬ ꓠꓬ ꓥꓪ ꓐꓱ ꓶ ꓖꓶ ꓗꓷꓳ ꓐꓰ ꓙꓲ-ꓢꓴ ꓘꓳ ꓣꓴˍ ꓟ ꓕꓱ ꓟ ꓥ ꓪ꓿ ꓖꓳ ꓟ ꓠꓬ ꓬꓰ-ꓢꓴ ꓬꓲ ꓫꓵꓽ ꓔꓯ ꓥꓳꓽ ꓗꓪ ꓓꓵꓽ ꓙˍ ꓕꓯ ꓬꓲ-ꓙꓲ ꓟꓵꓽ ꓗꓪ ꓜꓽ ꓪꓴꓽ ꓢꓰꓽˍ ꓟ ꓦꓬꓼ ꓠꓬꓲ ꓗꓪ ꓓꓳ ꓙꓰ 12 ꓕꓱ 21 22 ꓝꓲꓸ ꓗꓪ ꓮ ꓣꓳ ꓫꓵꓽ ꓗꓹ ꓘꓶꓽ ꓗꓪ ꓟꓲ ꓔ ꓢꓴ ꓦꓰꓼ ꓠꓯꓸꓼ ꓗꓪ ꓜꓽ ꓪꓴꓽ ꓟꓽ ꓫꓵ ꓡ꓿ ꓫꓵꓻ ꓓꓳꓽ ꓗꓳꓸ ꓙꓳ ꓬꓲ-ꓙꓲ ꓕꓲ ꓗꓴꓷꓼ ꓡꓱꓸꓼ ꓗꓪ ꓠꓬ ꓫꓵꓻˍ ꓟ ꓐꓯ ꓖꓴ ꓟꓽ ꓓꓻꓳ꓿ ꓖꓳ ꓡꓱ ꓥ ꓟꓲ ꓫꓵꓽ ꓑꓶꓸ ꓓꓴ ꓫꓵꓽ ꓔꓯ ꓥꓪ ꓟꓳꓻˍ ꓕꓯ ꓠꓴ ꓪꓽ ꓦꓲ ꓔꓯ ꓠꓬ ꓥꓪ ꓘꓳꓻ ꓙꓰˍ ꓥꓳ ꓐꓯˍ ꓟ ꓠꓬ ꓚꓵ ꓚꓵ ꓮ ꓣꓳ ꓫꓵꓽ ꓔꓯ ꓘꓳꓻ ꓙꓰˍ ꓟ ꓡꓰ ꓐꓰ ꓪꓴ-ꓢ ꓮ ꓣꓳ ꓤ ꓠꓬ ꓬꓰ-ꓢꓴ ꓙꓲ-ꓢꓴ ꓥꓳ ꓐꓰ ꓬꓳ-ꓦ 1 ꓕꓱ 29 ꓝꓲꓸ ꓗꓪ ꓗꓳ ꓓꓱ ꓔꓲꓹ ꓖꓶ ꓢꓴ ꓬꓳ-ꓦ ꓡꓰ ꓢꓷꓸ ꓙ ꓟꓴ ꓙ ꓗꓷꓳ꓿ ꓖꓳ ꓠꓬꓲ ꓠꓬꓲꓸ ꓟꓲ ꓫꓵꓻ ꓟ ꓓꓳꓼ ꓔꓯ ꓗꓽ ꓠꓹ ꓟ ꓐꓱ ꓶ ꓠꓬ ꓥꓪ ꓚꓬꓴ ꓢꓲ ꓒꓽ ꓬꓰ-ꓢꓴ ꓠꓬ ꓤ ꓟꓶ ꓡꓯꓸ ꓛꓲ ꓗꓳ ꓓꓱ ꓗꓪ ꓒꓬꓱꓼ ꓡ ꓢꓲ 33 ꓘꓳꓼ ꓖꓽ ꓡꓯꓼ ꓖꓽ ꓙꓵꓹ ꓗꓪ ꓠꓬ ꓬꓰ-ꓢꓴ ꓠꓬ ꓥꓪ ꓐꓱ ꓶ ꓡꓯꓼ ꓐꓳ ꓔꓶꓸ ꓓꓴ ꓖꓳ ꓡ ꓖꓳ ꓕꓽ ꓪꓽ ꓚꓲ ꓗꓪ ꓥꓪ ꓐꓱ ꓶ ꓢꓯꓼ ꓟꓬ ꓞꓷꓹ ꓗꓷꓳ꓿ ꓳꓸ ꓟ ꓠꓬ ꓥꓪ ꓐꓱ ꓶ ꓥꓳ꓾ ꓥꓪ ꓫꓵꓹ ꓛꓲ ꓥꓳ꓾ ꓥꓪ ꓝꓴꓲ ꓖꓽ ꓖꓶ ꓢꓴ ꓟ꓾ ꓥꓪ ꓝꓴꓲ ꓟꓯꓻ ꓙ ꓢꓴ ꓟ꓾ ꓥꓪ ꓢꓲ ꓒꓽ ꓥꓳ ꓐꓰ ꓬꓰ-ꓢꓴ ꓢꓯꓼ ꓟꓬ ꓖꓶ ꓗꓷ ꓟ ꓠꓬ ꓥꓪ ꓑꓶꓸ ꓓꓴ ꓥꓳ ꓐꓰ ꓘꓳ ꓣꓴˍ ꓕꓯ ꓫꓵꓻ ꓓꓳꓼ ꓡꓰ ꓖꓶ ꓓ꓿ ꓫꓵꓻˍ ꓟ ꓗꓪ ꓐꓰ ꓧꓪꓸ ꓡꓰ ꓓ꓿ ꓮ ꓣꓳ ꓫꓵꓽ ꓑꓶꓸ ꓓꓴ ꓧꓪꓸ ꓡꓰ ꓓ ꓥ ꓐꓯˍ ꓟ ꓔꓯ ꓟꓳꓸ ꓮ ꓣꓳ ꓫꓵꓽ ꓠꓬ ꓬꓰ-ꓢꓴ ꓬꓲ ꓫꓵꓽ ꓥ ꓡꓳ꓿ ꓖꓳ ꓡꓱ ꓠꓬꓲ ꓫꓵꓻˍ ꓟ ꓗꓪ ꓐꓰ ꓚꓬꓴ ꓙ ꓐ ꓡ ꓠꓹ ꓟ ꓠꓬ ꓬꓰ-ꓢꓴ ꓢꓯꓼ ꓟꓬ ꓬꓰ-ꓢꓴ ꓬꓲ ꓫꓵꓽ ꓬꓰ-ꓢꓴ ꓔꓯ ꓠꓲꓹ ꓠꓵˍ ꓟ ꓗꓪ ꓐꓰ ꓬꓰ-ꓢꓴ ꓔꓯ ꓕꓲ ꓠꓲꓹ ꓕꓲ ꓪꓺꓼ ꓕꓱ ꓡꓱ ꓫꓴꓹ ꓡꓰˍ ꓟ ꓗꓪ ꓐꓰ ꓢꓲˍ ꓡꓰ ꓫꓵꓻ ꓓꓳꓽ ꓔꓯ ꓗꓽ ꓐ ꓡ ꓐꓷ ꓐꓰ ꓢꓲꓽ ꓫꓬ ꓔꓳ ꓗꓪ ꓐꓰ ꓡꓳꓹ ꓢꓷ ꓡꓰ ꓓꓻˍ ꓡꓳ꓿ ꓡꓲ ꓟ ꓕꓲ ꓟ ꓡꓲ ꓘꓶꓽ ꓕꓲ ꓘꓶꓽ ꓗꓪ ꓠꓬ ꓫꓵꓻ ꓓꓳꓽ ꓗꓽ ꓓꓴ ꓠꓯ ꓞꓲꓼ ꓡꓲ ꓟ ꓕꓲ ꓟ ꓠꓬ ꓫꓵꓽ ꓥ ꓐꓯ ꓔꓯ ꓠꓬ ꓐꓹ ꓐ ꓝꓲ ꓡ ꓟ ꓐꓹ ꓐ ꓕꓴ ꓪꓽ ꓔꓯ ꓒꓵꓽ ꓛꓳˍ ꓟ ꓕꓱ ꓟ ꓠꓬ ꓫꓵꓻ ꓓꓳꓽ ꓗꓽ ꓓꓴ ꓥ꓿ ꓮ ꓡꓲꓳ ꓐꓯ ꓠꓬ ꓫꓵꓻ ꓓꓳꓽ ꓗꓽ ꓠꓹ ꓟ ꓐꓱ ꓶ ꓠꓬ ꓬꓳ-ꓦ ꓗꓴꓸ ꓕꓱ ꓡꓲ ꓝꓲꓸ ꓗꓪ ꓟꓽ ꓟꓲ ꓬꓰ ꓕꓯ ꓡꓰ ꓥꓪ ꓔꓯ ꓝꓲ ꓪꓴ ꓡ ꓢꓴ ꓟꓲꓽ ꓣꓳ ꓬꓰ ꓠ ꓗꓹ ꓡꓳ ꓐꓯˍ ꓟ ꓡꓰ ꓐꓰ ꓮꓽ ꓠꓱ ꓗꓪ ꓟ ꓪ ꓔꓲ ꓬꓴ-ꓔ ꓪ ꓔꓲ ꓧꓶꓹ ꓫꓵ ꓘꓶꓸ ꓬꓯꓼ ꓠꓬꓲꓽ ꓪ ꓔꓲ 20 ꓕꓱ 3 ꓝꓲꓸ ꓗꓪ ꓐꓰ 6 ꓝꓲꓸ ꓗꓪ ꓛꓲ 5 ꓝꓲꓸ 6 ꓝꓲꓸ ꓗꓪ ꓡꓳꓸ ꓠꓬ ꓕꓯ ꓫꓵꓻ ꓓꓳꓽ ꓬꓲ-ꓢ-ꓬ ꓡꓰ ꓐꓯ ꓖꓶˍ ꓟꓷꓽ ꓠꓷꓹ ꓝꓸ ꓒ ꓬꓲ-ꓢ-ꓬ ꓡꓰ ꓐꓯˍ ꓟ ꓪ ꓔꓲꓳ ꓠꓴ ꓫꓵꓻꓳ꓿ ꓖꓳ ꓠꓬꓲ ꓠꓴ ꓬꓲꓼ ꓔ ꓖꓴ ꓗꓪ ꓐꓰ ꓔꓴ ꓡ ꓟꓽ ꓠ ꓪꓴ ꓟꓽ ꓥ꓿ ꓖꓳ ꓡꓱ ꓠꓬꓲ ꓠꓴ ꓢꓲꓽ ꓒ ꓐꓴ ꓔꓯ ꓘꓴꓻ ꓔꓯꓹ ꓡ ꓗꓴꓷꓼ ꓙꓲꓽ ꓚꓱꓹ ꓒꓴ ꓮ ꓡꓲ ꓕꓲ ꓗꓴꓷꓼ ꓗꓪ ꓠꓬꓲ ꓐꓵ ꓞꓹ ꓟ ꓮꓽ ꓙꓵ ꓠꓬ ꓠꓴ ꓫꓸ ꓪ ꓟꓸ ꓠ ꓔ ꓟ ꓮꓽ ꓙꓵ ꓟꓸ ꓔꓲ ꓬꓰ ꓥ ꓫꓵꓻ ꓗꓸ ꓠꓯꓸ ꓠꓬ ꓕꓱ ꓣꓳ ꓟ ꓣꓱꓽ ꓐꓯ ꓠ ꓔ ꓟꓲ ꓐꓯ ꓔꓲ ꓬꓰ ꓦ ꓟꓽ ꓓ ꓪ꓿ ꓪꓴ-ꓢ ꓠꓴ ꓔꓯ ꓕꓱ ꓡꓱ ꓐꓯˍ ꓥ꓾ ꓠꓴ ꓟꓲ ꓠꓯ ꓗꓪ ꓢꓯꓸ ꓔꓬ ꓟ ꓬꓲ ꓙꓵꓻ ꓖꓴ ꓡꓳ꓿ ꓖꓳ ꓡꓱ ꓠꓬꓲ ꓠꓴ ꓟꓸ ꓐꓯ ꓪ꓿ ꓮ ꓕꓽ ꓮ ꓡꓲ ꓐꓯˍ꓾ ꓬꓲ ꓪꓴ-ꓢꓺꓳ꓾ ꓥꓳ ꓥꓪ ꓢꓯꓸ ꓔꓬ ꓕꓲ ꓤꓶꓻ ꓗꓪ ꓥꓪ ꓠꓬ ꓠꓴ ꓔꓯˍ ꓡꓰ ꓠꓲꓹ ꓠꓵ ꓥ꓿ ꓠꓴ ꓝꓲˍ ꓟ ꓓꓰꓽ ꓙꓲˍ ꓟ ꓟꓲꓽ ꓬꓰ ꓢꓲ ꓠꓴ ꓠꓵˍ ꓟ ꓡꓰ ꓥꓪ ꓕꓱ ꓡꓱ ꓬꓰ ꓗꓷ ꓟ ꓔꓯˍ ꓟꓲ ꓠꓴ ꓔꓲꓸ ꓤ ꓓꓵꓽ ꓙ ꓦ꓿ ꓠꓬꓲꓸ ꓟꓲ ꓔꓲꓸ ꓕꓽ ꓫꓵꓻ ꓡ ꓝꓲ ꓢꓲ ꓮ ꓟꓶ ꓦ ꓐ ꓕꓲ ꓠꓬꓲꓽ ꓟ ꓛꓲ ꓐꓯ ꓟꓽ ꓢꓷ꓿ ꓮ ꓔꓲꓸ ꓤ ꓔꓲꓸ ꓙꓱꓽ ꓡꓯꓼ ꓢꓲꓽ ꓐꓯ ꓓꓴ ꓟ ꓕꓱ ꓡꓱ ꓐꓯ ꓠꓬꓹ ꓐꓷ꓿ ꓘꓶꓻ ꓫꓵꓽ ꓘꓶꓻ ꓬꓯꓼ ꓟ ꓕꓱ ꓡꓱ ꓐꓯ ꓓ꓿ ꓟꓷꓽ ꓠꓷꓹ ꓝꓸ ꓒ ꓟ ꓙꓳ ꓪ ꓔꓲꓸ ꓦꓲ ꓡꓽ ꓙꓳ ꓓꓰ ꓗꓪ ꓗꓹ ꓘꓶꓽ ꓓꓽ ꓟ ꓗꓪ ꓡꓰ ꓟꓽ ꓘꓳ ꓙꓰ ꓕꓽ ꓪꓴ-ꓢ ꓐꓯ ꓘꓶꓽ ꓬꓲ ꓔꓯ ꓛꓲ ꓡꓳ꓿ ꓥ ꓜꓽ ꓔꓯ ꓥ ꓠꓲ ꓟꓸ ꓔ ꓟ ꓐꓯ ꓘꓶꓽ ꓮꓽ ꓙꓵ ꓬꓲ ꓠꓲ ꓛꓳ ꓢꓲ ꓠꓲ ꓕꓲ ꓜꓶ ꓡꓱꓸꓼ ꓗꓪ ꓠꓲꓹ ꓒꓵꓽ ꓠꓲꓹ ꓡꓱˍ ꓟ ꓑꓶꓸ ꓓꓴ ꓬꓲ ꓓꓰꓽ ꓘꓶꓽ ꓔꓯˍ ꓟꓲ ꓥꓪ ꓠ ꓠꓹ ꓥꓳ꓿ ꓬꓲ ꓜꓶꓻ ꓔꓯ 15 ꓘꓳꓼ ꓫꓵꓻ ꓩ ꓥꓳ꓿ ꓡꓽ ꓬꓲ ꓢꓲ ꓐꓯ ꓖꓶ ꓙꓰ ꓬꓲ-ꓢ-ꓬ ꓔꓯ ꓝꓲ ꓩꓴ ꓡꓺꓳ꓿ ꓟꓽ ꓥ꓿ ꓮꓸ ꓫꓵ ꓪꓴꓸ ꓠꓬꓲ ꓫꓵꓻ ꓝꓲꓸ ꓛꓲ ꓡ ꓕꓽ ꓥ ꓟꓲ ꓙꓶꓻ ꓙꓬ ꓢꓲꓽ ꓓꓴ ꓟ꓾ ꓫꓵꓻ ꓦꓬꓼ ꓠꓬꓲ ꓛꓲ ꓡ ꓕꓽ ꓟꓲ ꓙꓶꓻ ꓙꓬ ꓟ ꓠꓬ ꓪꓴ-ꓢ ꓠꓵˍ ꓟ ꓡꓰ ꓐꓰ ꓞꓳ ꓙꓳˍ ꓟ ꓑꓶꓸ ꓓꓴ ꓬꓳ-ꓦ 15 ꓕꓱ 2 ꓝꓲꓸ ꓗꓪ ꓐꓯˍ ꓟ ꓡꓰ ꓐꓰ ꓕꓲ ꓡꓰ ꓥ ꓪ꓿ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓔꓳꓹ ꓢꓲ ꓬꓲ ꓢꓶꓽ ꓟꓬꓽ ꓠꓬꓲ ꓓꓱꓼ ꓞꓲ ꓢꓲ ꓥ ꓐꓯˍ ꓡ꓿ 15 ꓘꓶꓽ ꓫꓬꓹ ꓔꓳꓹ ꓩꓴ ꓡ ꓕꓽ ꓬꓲ ꓖꓳ ꓡꓱ ꓬꓲ ꓢꓶꓽ ꓟ ꓬꓲ ꓐꓶꓻ ꓣꓳ ꓓꓱꓼ ꓪ ꓝꓲ ꓢꓲ ꓐꓯ ꓛꓶꓽ ꓶꓻ ꓠꓲ ꓧꓶꓹ ꓫꓵ ꓧꓶꓹ ꓬꓯꓼ ꓔꓯ ꓕꓱ ꓡꓱ ꓗꓷ ꓡꓰ ꓐꓷ꓿ ꓖꓳ ꓡꓱ ꓠꓬꓲ ꓐꓯ ꓠꓲꓹ ꓫꓵˍ ꓟ ꓠꓬ ꓪꓴ-ꓢ ꓡꓰ ꓠꓴ ꓔꓯ ꓮꓸ ꓫꓵ ꓟꓲꓽ ꓡꓯꓼ ꓙꓱ ꓔ ꓡ꓿ ꓳ ꓡꓱ ꓫꓵꓽ ꓟꓲꓽ ꓗꓪ ꓟꓽ ꓐꓴ ꓐꓴ ꓬꓰ ꓤ꓿ ꓳꓹ ꓟ ꓠꓬ ꓣꓳ ꓜꓶꓻ ꓥ ꓠꓬ ꓫꓵꓻ ꓓꓳꓽ ꓔꓯ ꓗꓽ ꓓꓴ ꓠꓯ ꓞꓲꓽ ꓕꓲ ꓥ ꓐꓷ ꓥ꓿ ꓮ ꓡꓲꓳ ꓐꓯ ꓠꓬ ꓬꓲ ꓢꓶꓽ ꓓꓱꓼˍ ꓟ ꓡꓯꓼ ꓗꓸ ꓔꓯ ꓫꓬꓹ ꓔꓳˍ ꓥꓳ꓿ ꓟꓽ ꓓꓱꓼˍ ꓟ ꓡꓯꓼ ꓗꓸ ꓔꓯ ꓠꓬ ꓓꓶꓽ ꓩꓴ ꓘꓶꓽ ꓪ ꓥꓳ ꓐꓱ ꓡꓯ꓿ ꓳ ꓡꓱ ꓥ ꓟ ꓑꓶꓸ ꓓꓴ ꓪꓴ-ꓢ ꓠꓲ ꓠꓴ ꓔꓯ ꓮ ꓡꓲ ꓕꓲ ꓟꓲꓽ ꓥ ꓡ꓾ ꓫꓱꓹ ꓤ ꓟꓲꓽ ꓥ ꓡ꓾ ꓣꓱꓽ ꓙ ꓟꓲꓽ ꓥ ꓡ꓾ ꓮ ꓡꓲ ꓫꓵꓽ ꓟꓲꓽ ꓗꓪ ꓪꓴ-ꓢ ꓡꓰ ꓟꓬꓱꓽ ꓬꓰ ꓝꓲ ꓡ ꓠꓬ ꓬꓲ ꓠꓲꓹ ꓒꓴˍ ꓟ ꓚꓱꓹ ꓗꓪ ꓪꓴ-ꓢ ꓕꓳ ꓶ ꓪꓽˍ ꓟ ꓔꓯ ꓕꓶꓻ ꓕꓶꓻ ꓣꓴ ꓔ꓿ ꓖꓳ ꓕꓯ ꓠꓬ ꓫꓵꓻ ꓓꓳꓽˍ ꓠꓬꓲ ꓙꓳˍ ꓡꓰ ꓙꓳˍ꓾ ꓠꓻ ꓫꓵꓽˍ ꓠꓬꓲ ꓙꓳˍ ꓡꓰ ꓙꓳˍ꓿ ꓪꓴ-ꓢ ꓠꓬ ꓬꓲ ꓠꓲ ꓫꓬꓹ ꓡꓲꓸ ꓖꓶˍ ꓥꓳ꓾ ꓫꓬꓹ ꓔꓳꓹ ꓖꓶˍ ꓥꓳ ꓐꓯˍ ꓟ ꓬꓲ ꓟꓸ ꓟꓲ ꓠꓬ ꓠꓴ ꓔꓯ ꓠꓻ ꓡ ꓕꓽ ꓟꓸ ꓟꓲ ꓟ ꓕꓱ ꓡꓱ ꓚ ꓐ ꓡ ꓟ ꓖꓶ ꓠꓲ ꓛꓲ ꓛꓲ ꓡꓶ ꓛꓲ ꓡꓶ ꓠꓻ ꓠꓬꓹ ꓕꓽ ꓗꓪ ꓟꓸ ꓟꓲ ꓚ ꓟ ꓐ ꓡ꓿ ꓪꓴꓸ ꓓꓵ ꓟ ꓘꓶꓻ ꓠꓻ ꓔꓬ ꓕꓽ ꓠꓽ ꓪꓴꓸ ꓠꓶꓸ ꓖꓶ ꓚꓳ ꓟꓽ ꓠ꓾ ꓟꓸ ꓟꓲ ꓖꓶ ꓐꓯ ꓟꓽ ꓠ꓾ ꓚ ꓟꓽ ꓠ꓿ ꓪꓴꓸ ꓡꓰ ꓥꓳ ꓡꓯ ꓧꓪꓽ ꓧꓳꓹ ꓓꓵ ꓗꓪ ꓜꓽ ꓐꓳ ꓓꓳ ꓐꓳ ꓢ ꓢ ꓤ ꓗꓹ ꓛꓲ ꓛꓲ ꓠꓲꓹ ꓟ ꓢ ꓢ ꓔꓬ ꓕꓽ ꓢꓲ ꓠꓲ ꓮꓸ ꓫꓵ ꓗꓪ ꓥ ꓟꓲ ꓦ ꓟꓲ ꓗꓪ ꓟꓲ ꓕꓶꓻ ꓕꓶꓻ ꓬꓰ ꓠꓹ ꓓꓴ ꓟ ꓥꓳ꓿ ꓫꓬꓹ ꓔꓳ ꓖꓶ ꓐꓯ ꓕꓽ ꓠꓽ ꓬꓲ ꓢꓶꓽ ꓟꓬꓽ ꓠꓬꓲ ꓓꓱꓼ ꓡ ꓠꓹ ꓟ ꓫꓬꓹ ꓔꓳ ꓐꓯ ꓕꓽ ꓜꓶꓽ ꓓꓴ ꓬꓯꓼ ꓡꓰ ꓜꓶꓽ ꓫꓵꓽ ꓩꓴ ꓡ ꓠꓻ ꓓꓴ ꓙꓳ ꓡ ꓓꓴ ꓬꓰ ꓡꓰ ꓠꓻ ꓓꓴ ꓔꓯ ꓫꓬꓻ ꓡꓰ ꓝꓲ ꓖꓳ ꓡꓱ ꓢꓲ ꓪꓽ ꓠꓬꓲ ꓠꓬꓲ ꓬꓲ ꓢꓶꓽ ꓓꓱꓼ ꓐ ꓡ ꓠꓹ ꓟ ꓕꓱ ꓡꓱ ꓬꓰ ꓥꓳ ꓐꓰ ꓢꓲꓽ ꓫꓬ ꓕꓳ ꓗꓪ ꓡꓳꓹ ꓢꓷꓸ ꓡꓰ ꓓꓻ ꓡꓳ꓿ ꓥꓪ ꓘꓶꓻ ꓕꓲ ꓘꓶ ꓬꓲ ꓟꓶ ꓥꓪ ꓘꓶꓻ ꓕꓲ ꓘꓶ ꓠꓯꓸꓼ ꓗꓪ ꓫꓵꓻ ꓓꓳꓽ ꓔꓯ ꓗꓽ ꓠꓹ ꓟ ꓐꓱ ꓟ ꓠꓽ ꓠꓲ ꓮꓸ ꓫꓵ ꓥ ꓐꓯ ꓕꓽ ꓠꓽ ꓠꓲ ꓪꓴ-ꓢ ꓠꓲꓹ ꓡꓶꓽ ꓔꓯ ꓧꓪ ꓟ ꓥ ꓠꓬ ꓟ-ꓕꓲ ꓕꓳ ꓶ 26 ꓕꓱ 44 ꓝꓲꓸ ꓗꓪ ꓖꓶ-ꓢꓲ-ꓟ-ꓠꓲ ꓐꓱ ꓗꓪ ꓬꓰ-ꓢꓴ ꓪꓽ ꓘꓴˍ ꓕꓯ ꓬꓰ-ꓢꓴ ꓠꓬ ꓡꓴ ꓗꓶꓸ ꓡꓯꓼ ꓐꓳ ꓔꓶꓸ ꓓꓴ ꓗꓪ ꓫꓵꓻ ꓠꓹ ꓟ ꓔꓯ ꓟꓳꓸ ꓪꓽ ꓘꓴ ꓪ꓿ ꓕꓲ ꓧꓪꓹ ꓘꓴ꓾ ꓠꓬꓲꓽ ꓧꓪꓹ ꓘꓴ꓾ ꓢ ꓧꓪꓹ ꓘꓴ꓾ ꓢ ꓧꓪꓹ ꓘꓴ ꓖꓶ ꓠꓲ ꓐꓹ ꓐꓽꓳ ꓡꓴ ꓗꓶꓸ ꓕꓱ ꓟ ꓥꓪ ꓔꓯ ꓐꓰ ꓗꓳꓸ ꓙꓰ ꓝꓲ ꓓꓻ ꓠꓬ ꓗꓳꓸ ꓙꓰ ꓝꓲ ꓪꓴꓸ ꓡꓰ ꓖꓶ ꓠꓴ ꓠꓲꓹ ꓡꓶꓽ ꓒꓬꓱꓼ ꓡ ꓝꓲ ꓐꓯˍ ꓟ ꓢ ꓧꓪꓹ ꓘꓴ ꓥ꓿ ꓚꓽ ꓚꓽ ꓐꓯ ꓥꓳ ꓐꓯ ꓠꓬ ꓬꓰ-ꓢꓴ ꓖꓶ ꓣꓳꓽ ꓡꓰ ꓔꓳꓸ ꓫꓵꓽ ꓥꓳ꓿ ꓬꓲ ꓠꓲꓹ ꓟ ꓖꓶ ꓣꓳꓽ ꓡꓰ ꓔ ꓥꓳ꓿ ꓪꓴ-ꓢ ꓜꓽ ꓐꓯ ꓕꓲ ꓖꓽ ꓥꓳ꓿ ꓟ-ꓡꓲ ꓠꓲ ꓦꓵꓻ ꓔ ꓟ꓾ ꓟ-ꓡꓲ ꓠꓳꓹ ꓠꓳꓽ ꓛꓲ ꓪꓴꓽ ꓡ ꓟ꓿ ꓪꓴꓽ ꓕꓲ ꓕꓶꓻ ꓗꓸ ꓕꓽ ꓠꓬꓲ ꓠꓹ ꓟ ꓙꓵꓽ ꓬꓲ ꓢꓷꓸ ꓥ꓿ ꓜ ꓦꓰꓼ ꓟꓶˍ ꓡꓰ ꓔ ꓟ ꓣꓳꓽˍ ꓡꓰ ꓠꓻ ꓚꓰꓼˍ ꓡꓰ ꓣꓳꓽˍ ꓡꓰ ꓓꓵꓽ ꓙꓽ ꓪꓴꓽ ꓧꓶ ꓚꓰꓼ ꓠꓬ ꓬꓲ ꓠꓯꓸꓼ ꓗꓪ ꓟꓲ ꓖꓳ ꓡꓱ ꓓꓵꓽ ꓙꓽ ꓢꓲ ꓠꓲ ꓚꓵꓸ ꓠꓬ ꓫꓵꓽ ꓝꓮꓲ ꓓꓽ ꓟ ꓓꓳ ꓡ ꓗꓪ ꓛꓲ ꓓꓵꓽ ꓙꓽ ꓪꓴꓽ ꓧꓶ ꓔꓬ ꓓꓴ ꓟ ꓥ ꓪ꓿ ꓖꓳ ꓡꓱ ꓢꓲ ꓟꓴꓽ ꓗꓪ ꓝꓲ ꓓꓴ ꓠꓲ ꓢꓷꓸ ꓔꓯ ꓫꓱꓸ ꓤ ꓢꓲ ꓠꓲ ꓮ ꓔꓯ ꓣꓱꓽ ꓙ ꓧꓪꓽ ꓠꓲ ꓥ꓿ ꓫꓵꓻ ꓠꓹ ꓟ ꓔꓯ ꓠꓬ ꓣꓳꓽˍ ꓡꓰ ꓙꓽ ꓫꓸ ꓔ ꓠꓬ ꓬꓲˍ ꓟꓲ ꓙꓽ ꓫꓸ ꓔ ꓪ꓿ ꓪꓴꓸ ꓠꓬꓲ ꓢ ꓧꓪꓹ ꓘꓴˍ ꓟ ꓠꓬ ꓕꓱ ꓟ ꓪꓴꓸ ꓠꓬꓲ ꓘꓴ ꓥ꓿ ꓐꓹ ꓐ ꓠꓴ ꓠꓲꓹ ꓡꓶꓽ ꓒꓬꓱꓼ ꓡ ꓝꓲ ꓐꓯ ꓕꓽ ꓐꓹ ꓐ ꓠꓲꓹ ꓡꓶꓽ ꓠꓬ ꓟꓲ ꓠꓯ ꓡ ꓞꓳ ꓐꓱ ꓶ ꓫꓵꓻ ꓙ ꓠꓹ ꓟ ꓥ ꓪ꓿ ꓢꓷꓸ ꓠꓽ ꓢꓷꓸ ꓔ ꓢꓸ ꓫꓵꓽ ꓠꓲ ꓘꓴˍ ꓐꓯ ꓕꓯ ꓠꓬ ꓣꓳꓽ ꓥ ꓟꓲ ꓙꓵꓽ ꓤ ꓙꓵꓽ ꓕ ꓓꓰꓽ ꓐꓯˍ ꓟ ꓬꓲ ꓟꓸ ꓟꓲꓽ ꓟ ꓬꓰ-ꓢꓴ ꓡꓰ ꓣꓳꓽ ꓔꓯ ꓟꓸ ꓠꓲꓹ ꓫꓸ ꓟ ꓑꓶꓸ ꓓꓴ ꓐꓯˍ ꓥ꓿ ꓬꓰ-ꓢꓴ ꓠꓬ ꓡꓯꓼ ꓐꓳ ꓔꓶꓸ ꓓꓴ ꓗꓪ ꓫꓵꓻ ꓙ ꓐꓰ ꓧꓪꓽ ꓢꓲ ꓠꓲ ꓧꓪꓽ ꓙꓳ ꓫꓵꓽ ꓙꓳ ꓡ ꓥꓳ꓿ ꓳ ꓡꓱ ꓥ ꓟꓲ ꓡꓴ ꓗꓶꓸ ꓕꓱ ꓟ ꓥꓪ ꓔꓯ ꓐꓰ ꓗꓳꓸ ꓙꓰ ꓢꓲ ꓢ ꓧꓪ ꓘꓴˍ ꓟ ꓠꓬ ꓣꓳ ꓟꓲ ꓠꓯ ꓡ ꓞꓳ ꓐꓱ ꓶ ꓬꓲ ꓤ ꓬꓲ ꓠꓱ ꓐꓱ ꓶ ꓢꓳ ꓣꓴ ꓓꓴ ꓬꓰ ꓠꓹ ꓟ ꓐꓱ ꓶ ꓣꓳ ꓔꓯ ꓟꓸ ꓖꓶ ꓔꓲ ꓟ ꓥ꓿ ꓙꓵꓽ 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 ꓕꓽ ꓓꓰꓽ ꓐꓯˍ ꓟ ꓬꓲ ꓟꓸ ꓟꓲꓽ ꓥ꓿ ꓪꓴ-ꓢ ꓠꓲꓹ ꓡꓶꓽ ꓧꓪ ꓘꓳ ꓪꓰꓽ ꓟ ꓓꓻ ꓡꓰ ꓝꓲ ꓠꓻ ꓫꓵꓽ ꓟ ꓓꓻ ꓡꓰ ꓝꓲ ꓕꓽ ꓠ ꓡ ꓝꓲ ꓕꓽ ꓠ ꓡ ꓝꓲ ꓮꓽ ꓘꓶꓹ ꓘꓴ ꓠꓽ ꓮꓽ ꓘꓶꓹ ꓠꓽ ꓟꓽ ꓔ꓿ ꓮꓸ ꓫꓵ ꓗꓪ ꓥ ꓟꓲ ꓬꓲ ꓫꓵꓹ ꓙꓵꓽ ꓗꓪ ꓪꓴꓸ ꓡꓰ ꓥ ꓟ ꓑꓶꓸ ꓓꓴ ꓐꓹ ꓐ ꓪꓴ-ꓢ ꓳ꓿ ꓮ ꓟꓶ ꓠꓻ ꓫꓵꓽ ꓕꓱ ꓡꓱ ꓟꓬꓽ ꓔꓬ꓿ ꓖꓳ ꓡꓱ ꓠꓬꓲ ꓠꓴ ꓠꓲꓹ ꓡꓶꓽ ꓒꓬꓱꓼ ꓡ ꓝꓲ꓾ ꓠꓴ ꓔꓯ ꓢꓷꓸ ꓗꓴˍ ꓟ ꓡ ꓞꓳ ꓟꓬꓽ ꓡ ꓝꓲ꓾ ꓠꓻ ꓫꓵꓽ ꓕꓱ ꓟ ꓑꓶꓸ ꓓꓴ ꓟꓴꓽ ꓗꓪ ꓦꓬꓼ ꓖꓰ ꓢꓴ ꓟ ꓞꓳ ꓤ ꓟ ꓟꓬꓽ ꓡ ꓝꓲ ꓐꓯ ꓓꓴ ꓟ ꓣꓳ ꓕꓱ ꓘꓴ ꓠꓹ ꓔ꓿ ꓓꓻ ꓡꓰ ꓝꓲ ꓡꓰ ꓘꓴ ꓟꓽ ꓛꓵ꓾ ꓕꓽ ꓓꓻ ꓡ ꓝꓲ ꓡꓰ ꓘꓴ ꓟꓽ ꓛꓵ꓿ ꓮꓽ ꓙꓵ ꓡꓰ ꓪꓴ-ꓢ ꓠꓴ ꓠꓲꓹ ꓡꓶꓽ ꓒꓬꓱꓼ ꓡ ꓝꓲ ꓐꓯ ꓓꓽ ꓪꓴ-ꓢ ꓡꓰ ꓮꓽ ꓘꓶꓸ ꓗꓹ ꓛꓲ ꓣꓳ ꓪꓽ ꓘꓴˍ ꓟ ꓔꓯ ꓙꓲꓻ ꓙꓲ ꓕꓱ ꓟ ꓡꓲ ꓖꓶ ꓓꓻ ꓝꓲ ꓕꓱ ꓟ ꓡꓲ ꓖꓶ ꓓꓻ ꓝꓲ ꓐꓯ ꓓ ꓪꓴ-ꓢ ꓔꓯ ꓣꓳ ꓠꓲꓹ ꓢꓲ ꓝꓲˍ ꓠꓬꓹ ꓗ ꓣꓳ ꓡꓳꓸ ꓠꓴˍ ꓡꓰ ꓐꓰ ꓣꓳ ꓠꓯꓸ ꓘꓪ ꓔꓬ ꓛꓲ ꓠꓲ ꓪꓴ-ꓢ ꓪꓴꓽ ꓖꓳ ꓦꓲ ꓢꓲꓽ ꓝꓲ ꓟ ꓣꓳ ꓠꓬ ꓮ ꓗꓶꓸ ꓟ ꓖꓳ ꓢ ꓔꓯ ꓫꓬꓻ ꓠꓬ ꓐꓯ ꓛꓲ ꓠꓲ ꓪꓴ-ꓢ ꓔꓯ ꓢꓲ ꓠꓲ ꓝꓲ ꓝꓲˍ ꓠꓬꓹ ꓟ ꓡꓰ ꓐꓰ ꓔ꓿ ꓖꓳ ꓡꓱ ꓠꓬꓲ ꓬꓰ-ꓢꓴ ꓥ ꓟꓲ ꓪꓴꓸ ꓡꓰ ꓓꓰꓽ ꓠꓽ ꓓꓰꓽˍ ꓖꓶ ꓐꓹ ꓐꓳ ꓥꓪ ꓠꓽ ꓪꓴꓸ ꓡꓰ ꓠꓲꓽ ꓫꓸ ꓥꓳ ꓖꓳ ꓡꓱ ꓖꓶ ꓠꓴ ꓠꓲꓹ ꓡꓶꓽ ꓔꓲ ꓒꓬꓱꓼ ꓡ ꓝꓲ ꓠꓬꓲꓸ ꓟꓲ ꓣꓳ ꓥ ꓟꓲ ꓟꓲ ꓠꓯ ꓕꓱ ꓟ ꓠꓯꓸꓼ ꓗꓪ ꓫꓵꓻˍ ꓟ ꓠꓻ ꓓꓱꓽ ꓠꓻ ꓧꓶ ꓕꓱ ꓟꓬ ꓟꓬꓽˍ ꓥ ꓟꓲ ꓥ ꓔꓯ ꓕꓽ ꓠ ꓡ ꓝꓲ ꓕꓽ ꓠ ꓡ ꓝꓲ ꓠꓴ ꓘꓴꓻˍ ꓐꓯ꓿ ꓪꓴ-ꓢ ꓠꓲ ꓠꓴ ꓔꓯ ꓠꓻ ꓝꓲ ꓓꓴ ꓬꓰ ꓓꓽ ꓠꓴ ꓘꓴ ꓟꓽ ꓘꓴ ꓖꓶ ꓠ ꓡ ꓥꓳ ꓡꓯ꓿ ꓮ ꓡꓲ ꓠ ꓡ ꓥ ꓟꓲ ꓟꓽ ꓠ ꓡ ꓥ ꓟꓲ ꓣꓳ ꓐꓲꓽˍ ꓡꓰ ꓐꓰ ꓓꓵꓽ ꓙꓽ ꓠ ꓔ꓿ ꓠꓻ ꓛꓳꓽ ꓓꓰ ꓢꓲ ꓫꓵꓻ ꓡ ꓥ ꓟꓲ ꓟꓽ ꓫꓵꓻ ꓡ ꓥ ꓟꓲ ꓪꓴ-ꓢ ꓔꓯ ꓠꓬ ꓠꓲꓹ ꓟ ꓫꓸ ꓚꓱꓹ ꓬꓰ ꓟꓽ ꓓ꓿ ꓮ ꓡꓲ ꓥ ꓡꓰ ꓥ ꓪꓴ-ꓢ꓾ ꓮ ꓡꓲ ꓓꓶꓽ ꓡꓰ ꓓꓶꓽ ꓗ ꓡ ꓝꓲ꓾ ꓮ ꓡꓲ ꓫꓵꓻ ꓡꓰ ꓫꓵꓻ ꓗ ꓡ ꓝꓲ꓿ ꓮ ꓔꓳ ꓪꓽ ꓧꓶꓸ ꓕꓯ ꓠꓬ ꓟꓽ ꓞꓲ ꓫꓵꓽ ꓩꓴ ꓓꓴ ꓞꓹ ꓡ ꓝꓲ ꓮꓸ ꓛꓴꓸ ꓕꓲ ꓔꓳꓸ ꓟ ꓗꓪ ꓣꓳ ꓐꓯ ꓖꓪ ꓬꓲ ꓐꓽ ꓙ ꓔꓷꓹ ꓘꓰꓹ ꓡ ꓟꓽ ꓢꓷ꓿ ꓕꓳ ꓟ ꓣꓳ ꓟꓶ ꓟꓽ ꓘꓴ ꓠ ꓟꓯꓼ ꓟ ꓟꓽ ꓞꓳꓹ ꓟꓶ ꓡ ꓕꓽ ꓠꓲꓽ ꓞ ꓘꓰꓹ ꓧꓪ ꓠ ꓡꓳ ꓥꓳ ꓙꓳ ꓟꓶ ꓐꓷˍ ꓥꓳ꓿ ꓬꓲ ꓪꓽ ꓟꓽ ꓘꓰꓹ ꓫꓵꓻ ꓡꓰ ꓪꓴ-ꓢ ꓠꓲꓹ ꓡꓶ꓾ ꓢꓯꓸ ꓡꓰ ꓪꓴ-ꓢ ꓠꓲꓹ ꓡꓶ꓿ ꓠꓬꓲꓸ ꓟꓲ ꓟꓲ ꓠꓯ ꓕꓱ ꓟ ꓠꓯꓸꓼ ꓗꓪ ꓮꓽ ꓢꓳꓹ ꓬꓲ-ꓫꓲ-ꓚꓲ ꓕꓳ ꓶ 6 ꓕꓱ 12 ꓝꓲꓸ ꓗꓪ ꓐꓯˍ ꓟ ꓡꓰ ꓐꓰ ꓶꓼ ꓤ ꓗꓪ ꓔꓬ ꓢꓴ ꓔꓯ ꓠꓬ ꓠꓻ ꓓꓱꓽ ꓟ ꓠꓲ ꓠꓻ ꓩꓴˍ ꓥꓳ꓿ ꓑ ꓕꓲ ꓗꓪ ꓔꓬ ꓢꓴ ꓔꓯ ꓠꓬ ꓮꓸ ꓕꓽ ꓟ ꓠꓲ ꓫꓵꓻ ꓖꓴ ꓡꓰ ꓝꓲˍ ꓥꓳ꓿ ꓜꓰꓻ ꓞꓹ ꓢꓴ ꓔꓯ ꓠꓬ ꓦꓰꓼ ꓟꓷꓼˍ ꓟ ꓠꓲ ꓫꓵꓻ ꓖꓴ ꓡꓰ ꓝꓲˍ ꓥꓳ ꓐꓯꓳ꓿ ꓕꓲ ꓟ ꓕꓯꓽ ꓢꓲ ꓕꓲ ꓟ꓾ ꓕꓲ ꓟ ꓕꓯꓽ ꓢꓲ ꓕꓲ ꓟ ꓖꓼ ꓡ ꓕꓽ ꓮꓽ ꓟ ꓔꓳꓹ ꓘꓴˍ ꓡ꓿ ꓞꓳ ꓤ ꓪꓽ ꓤ ꓮꓽ ꓟ ꓟꓲ ꓔꓳꓹ ꓟꓽ ꓐ ꓡ꓿ ꓔꓳꓹ ꓟꓽ ꓐ ꓡ ꓟ ꓑꓶꓸ ꓓꓴ ꓔꓳꓹ ꓐ ꓡ ꓠꓹ ꓟ ꓐꓱ ꓶ ꓬꓲ ꓚꓱꓹ ꓟ ꓠꓬ ꓠꓬꓲꓸ ꓟꓲ ꓪꓴ-ꓢ ꓤ ꓠꓱ ꓐꓴ ꓠꓯꓸꓼ ꓗꓪ ꓬꓲ ꓚꓱꓹ ꓠꓬ ꓕꓱ ꓡꓯꓼ ꓓꓰꓸ ꓙꓳ ꓥ꓿ ꓮ ꓡꓲ ꓓꓶꓽ ꓡ ꓡꓰ ꓠꓲ ꓪꓴ-ꓢ ꓔꓯ ꓐꓰ ꓕꓲ ꓘꓶꓽ ꓡꓰ ꓙꓲ ꓟꓽ ꓓ꓿ ꓧꓶꓸ ꓕꓯ ꓶꓼ ꓤ ꓔꓬ ꓡꓰ ꓠꓲ ꓮ ꓟꓶ ꓑ ꓕꓲ ꓗꓪ ꓔꓬ ꓠ ꓔ꓿ ꓪꓴꓸ ꓕꓽ ꓠꓽ ꓠꓲ ꓪꓴ-ꓢ ꓬꓲ ꓤ ꓬꓲ ꓠꓱ ꓔꓲ ꓕꓽ ꓠꓽ ꓠꓲ ꓕꓱ ꓗꓪ ꓔꓲ ꓡꓱꓼ ꓓꓰꓽˍ ꓕꓽ ꓮ ꓡꓲ ꓥ ꓟꓲ ꓣꓳ ꓢꓲ ꓟꓽ ꓞꓲ ꓠꓲꓹ ꓟ ꓠ ꓗꓴꓸ ꓢꓴ꓾ ꓣꓳ ꓢꓲ ꓟꓽ ꓞꓲ ꓟꓳꓼ ꓡꓳ ꓢ ꓘꓪ ꓡꓳꓸ ꓙ ꓗꓴꓸ ꓢꓴ ꓪꓴ-ꓢ ꓥ꓿ ꓖꓳ ꓡꓱ ꓠꓬꓲ ꓪꓴ-ꓢ ꓔꓯ ꓐꓰ ꓙꓲ ꓖꓶ ꓢꓲ ꓠꓲ ꓠꓱꓸ ꓐꓯꓼ ꓧꓪ ꓚꓱꓹ ꓟꓽ ꓙꓳ꓿ ꓫꓵꓻ ꓓꓳꓽ ꓔꓯ ꓗꓽ ꓓꓴ ꓠꓬ ꓪꓴ-ꓢ ꓔꓯ ꓔꓷꓹ ꓡꓱꓼ ꓡ ꓟ ꓕꓲ ꓔꓲ ꓥꓳ꓿ ꓢꓲ ꓜꓲ ꓟꓲꓽ ꓦꓲ ꓓꓽ ꓟ ꓙꓱꓼ ꓡ ꓕꓽ ꓮꓸ ꓒꓵꓹ ꓓꓽ ꓟ ꓮꓸ ꓘꓳꓽ ꓕꓲ ꓙꓱ ꓙꓱ ꓔ ꓪ ꓫꓵꓽ ꓗꓪ ꓪꓴꓸ ꓗꓪ ꓡꓱꓼ ꓠꓬꓹ ꓕꓽ ꓠꓽ ꓟꓲꓽ ꓦꓲ ꓠꓬ ꓙꓱ ꓡꓰ ꓙꓱ ꓢꓲ ꓜꓲ ꓠꓬ ꓐꓬꓱꓽ ꓡꓰ ꓐꓬꓱꓽ ꓮꓸ ꓒꓵꓽ ꓟ ꓔꓯ ꓐꓬꓱꓽ ꓐꓬꓱꓽ ꓘꓱꓹ ꓟꓽ ꓘꓴ ꓐꓬꓱꓽ ꓚꓬ ꓟꓽ ꓘꓴ꓿ ꓖꓳ ꓟ ꓡꓰ ꓐꓰ ꓠꓬꓲꓸ ꓟꓲ ꓟꓲ ꓠꓯ ꓕꓱ ꓟ ꓠꓯꓸꓼ ꓗꓪ ꓙꓲ ꓣꓳ ꓓꓴ ꓠꓻ ꓫꓵꓽ ꓠꓻ ꓙꓵ ꓮ ꓟꓬ ꓠꓻ ꓡꓰ ꓠꓻ ꓮ ꓡꓲ ꓔ ꓡꓰ ꓔ ꓪꓴ-ꓢ ꓠꓴ ꓓꓴ ꓡꓯꓼ ꓠꓯꓸꓼ ꓗꓪ ꓥꓳ꓿ ꓫꓵꓻ ꓖꓶ ꓠꓴ ꓠꓯꓸꓼ ꓗꓪ ꓫꓵꓻ꓾ ꓢꓯꓸ ꓖꓶ ꓠꓴ ꓠꓯꓸꓼ ꓗꓪ ꓢꓯꓸ꓾ ꓟꓽ ꓫꓵ ꓡ ꓕꓲ ꓑꓹ ꓟ ꓠꓬ ꓠꓴ ꓔꓯ ꓫꓸ ꓟꓴˍ ꓥꓳ꓾ ꓠꓴ ꓔꓯ ꓐꓳ ꓟꓴˍ ꓥꓳ꓾ ꓠꓴ ꓔꓯ ꓡꓰ ꓟꓬꓱ ꓓꓳꓽ ꓖꓶˍ ꓥꓳ꓿ ꓕꓱ ꓡꓱ ꓬꓰ ꓢꓲ ꓠꓲ ꓪꓴ-ꓢ ꓠꓲꓹ ꓟ ꓟꓽ ꓫꓸ ꓫꓸ꓾ ꓪꓴ-ꓢ ꓔꓯ ꓠꓲꓹ ꓟ ꓗꓹ ꓟꓽ ꓛꓵꓽ ꓟꓽ ꓗꓷ ꓡꓰ ꓠꓹ ꓟ ꓗꓪ ꓞꓳ ꓙꓳˍ ꓟ ꓗꓪ ꓕꓶꓻ ꓕꓶꓻ ꓬꓰˍ ꓟ ꓕꓱ ꓕꓲ ꓫꓵꓽ ꓕꓲ ꓙꓳˍ ꓪ꓿ ꓕꓱ ꓟ ꓠꓬ ꓫꓵꓻ ꓓꓳꓽ ꓔꓯ ꓗꓽ ꓧꓪꓸ ꓡꓰ ꓓꓴ ꓠꓻ ꓓꓱꓽ ꓠꓻ ꓧꓶ ꓔꓯ ꓧꓪꓸ ꓡꓰ ꓚꓱꓹ ꓕꓱ ꓕꓲ ꓚꓱꓹˍ ꓓꓰꓽ ꓥ ꓐꓷ ꓐꓰ ꓢꓲꓽ ꓫꓬ ꓕꓳ ꓶ ꓗꓪ ꓡꓳꓹ ꓢꓷꓸ ꓡꓰ ꓓꓻ ꓡꓳ꓿ ꓖꓳ ꓠꓬꓲ ꓠꓬꓲꓸ ꓟꓲ ꓣꓳ ꓙꓻ ꓡꓯꓽ ꓘꓳˍ ꓟ ꓫꓵꓻ ꓓꓳꓽ ꓔꓯ ꓗꓽ ꓐ ꓡ ꓓꓴ ꓠꓯ ꓞꓲꓽ ꓠꓬ ꓓꓵꓽ ꓙ ꓒꓳꓹ ꓬꓲꓼ ꓡ ꓟ ꓪꓴ-ꓢ ꓶꓻ ꓥꓳꓽ ꓗꓪ ꓡꓱꓼ ꓡ ꓟ ꓬꓰ-ꓢꓴ ꓬꓲ ꓫꓵꓽ ꓔꓯ ꓦ ꓡꓱ ꓐꓳ ꓡ ꓟ ꓬꓰ-ꓢꓴ ꓬꓲ ꓫꓵꓽ ꓮ ꓣꓳ ꓫꓵꓽ ꓗꓹ ꓘꓶꓽ ꓗꓪ ꓟꓬꓸ ꓟ ꓡꓰ ꓐꓰ ꓬꓰ-ꓢꓴ ꓫꓵꓽ ꓠꓴ ꓠꓯꓸꓼ ꓗꓪ ꓟꓲ ꓔ ꓟ ꓐꓹ ꓐ ꓝꓲˍ ꓟ ꓟꓲꓽ ꓗꓪ ꓡꓯꓼ ꓡꓳ ꓡꓳ ꓬꓰˍ ꓟ ꓪꓴ-ꓢ ꓠꓯꓸꓼ ꓗꓪ ꓐꓳ ꓡꓳꓹ ꓦꓬꓼ ꓝꓲꓸ ꓑꓵꓺ ꓡꓰ ꓑꓵ ꓡꓱꓸꓼ ꓔꓬ ꓟ ꓕꓱ ꓟ ꓕꓱ ꓡꓯꓼ ꓔꓲ ꓙꓳˍ ꓐꓷ꓿ ꓖꓳ ꓡꓱ ꓠꓬ ꓡꓲ ꓗꓪ ꓔꓬ ꓢꓴ ꓥ ꓟꓲ ꓪꓴ-ꓢ ꓠꓯꓸꓼ ꓗꓪ ꓕꓶꓻ ꓕꓶꓻ ꓡꓱꓸꓼ ꓔꓬ ꓟ ꓓꓰꓽ ꓥ ꓪ꓿ ꓟꓲ ꓠꓯ ꓞꓳ ꓤ ꓠꓬ ꓟꓲ ꓠꓯ ꓗꓪ ꓠꓬ ꓕꓲ ꓘꓳꓹ ꓡꓱ ꓕꓳ ꓕꓳ ꓶ 15 ꓕꓱ 50 ꓝꓲꓸ ꓗꓪ ꓐꓯ ꓕꓽ ꓧꓪꓽ ꓙꓳ ꓫꓵꓽ ꓙꓳ ꓢꓴ ꓠꓬ ꓪꓴ-ꓢ ꓗꓴꓷꓼ ꓗꓪ ꓓꓵꓽ ꓡꓰ ꓟꓽ ꓓ ꓙꓳ꓿ ꓧꓪꓽ ꓐꓰ ꓧꓪꓽ ꓖꓳ ꓓꓱ ꓕꓱ ꓟ ꓪꓴ-ꓢ ꓗꓴꓷꓼ ꓗꓪ ꓓꓵꓽ ꓡꓰ ꓟꓽ ꓓ꓿ ꓑꓶꓸ ꓡꓰ ꓢꓴ ꓮꓽ ꓓꓵꓽ ꓓꓵꓽ ꓡꓰ ꓓ꓿ ꓖꓳ ꓡꓱ ꓠꓬ ꓮ ꓡꓲ ꓕꓲ ꓣꓳ ꓥ ꓟꓲ ꓠꓻ ꓓꓵꓽ ꓙꓳ ꓟꓽ ꓫꓵ ꓖꓶ ꓕꓲ ꓠꓬꓲ ꓠꓽ ꓫꓵ ꓡ ꓓꓴ ꓥꓳ꓿ ꓮꓸ ꓫꓵ ꓗꓪ ꓙꓳ ꓫꓵꓽ ꓟꓲ ꓫꓵꓻ ꓓꓴ ꓡꓰ ꓥꓳ꓾ ꓫꓵꓻ ꓠꓹ ꓟ ꓞꓳ ꓤ ꓡꓰ ꓥꓳ꓿ ꓖꓳ ꓡꓱ ꓠꓬꓲ ꓫꓵꓻ ꓡ ꓕꓲ ꓠꓬꓲ ꓟ ꓗꓪ ꓢꓲ ꓠꓲ ꓠꓬꓲ ꓗꓪ ꓪꓴ-ꓢ ꓐꓰ ꓣꓳ ꓝꓸ ꓡꓯꓽ ꓘꓳˍ ꓟ ꓗꓪ ꓪꓴ-ꓢ ꓡꓰ ꓣꓳ ꓔꓯ ꓟꓴꓽ ꓗꓪ ꓝꓲ ꓓꓴ ꓬꓲ ꓝꓮꓲ ꓝꓮꓲ ꓣꓳ ꓠꓲ ꓡꓯꓼ ꓒꓯꓹ ꓧꓪ ꓟꓴꓽ ꓖꓪ ꓖꓪ ꓖꓶ ꓡ ꓠꓹ ꓟ ꓣꓳ ꓚꓵ ꓥ꓿ ꓟꓽ ꓥ ꓕꓽ ꓠꓽ ꓠꓲ ꓪꓴ-ꓢ ꓠꓯꓸꓼ ꓗꓪ ꓟꓽ ꓔꓬ ꓢꓲ ꓮꓸ ꓫꓵ ꓪꓴ-ꓢ ꓔꓯ ꓐꓰ ꓪ ꓜꓲ ꓪ ꓜꓲ ꓗꓷ ꓶ ꓡꓰ ꓢꓴ ꓣꓳ ꓕꓽ ꓗꓷ ꓡꓰ ꓝꓲ ꓡꓯ꓿ ꓣꓳ ꓧꓪꓸ ꓡꓰ ꓚꓱꓹ ꓠꓬ ꓪꓴ-ꓢ ꓠꓯꓸꓼ ꓗꓪ ꓡꓱꓼ ꓔꓬ ꓟ ꓗꓪ ꓐꓰ ꓡꓰ ꓥ ꓪ ꓐꓯ ꓢꓲ ꓠꓲ ꓙꓻ ꓡꓯꓽ ꓘꓳˍ ꓟ ꓟꓸ ꓟꓲ ꓕꓱ ꓗꓪ ꓥꓳ꓿ ꓟꓸ ꓟꓲ ꓟꓽ ꓟꓲ ꓡꓰ ꓠꓽ ꓟ ꓪꓽ ꓘꓴˍ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓥꓪ ꓠꓴꓽ ꓠꓬ ꓠꓴ ꓔꓯ ꓐꓰ ꓙꓲ ꓖꓶ ꓢꓲ ꓠꓲꓸ ꓐꓯꓼ ꓡꓱꓼ ꓚꓱꓹ ꓟꓽ ꓙꓳ꓿ ꓕꓲ ꓫꓵꓽ ꓟꓽ ꓥ ꓕꓲ ꓫꓵꓽ꓾ ꓕꓲ ꓝꓲꓸ ꓟꓽ ꓥ ꓠꓬꓲꓽ ꓝꓲꓸ꓾ ꓕꓲ ꓟ ꓗꓸ ꓠꓯꓸ ꓕꓲ ꓟ ꓠꓬꓲꓸ ꓩꓴ ꓡ ꓟ ꓬꓲ ꓧꓶꓽ ꓠꓴ ꓡꓰ ꓕꓱ ꓡꓱ ꓠꓬꓲꓸ ꓡ ꓓꓴ ꓬꓰˍ ꓐꓷ꓿ ꓖꓳ ꓡꓱ ꓠꓬꓲ ꓶꓽ ꓙ ꓗꓪ ꓔꓬ ꓢꓴ ꓔꓯ ꓠꓬ ꓠꓻ ꓓꓱꓽ ꓗꓪ ꓐꓰ ꓫꓵꓻ ꓝꓲˍ ꓥꓳ꓿ ꓑ ꓕꓲ ꓗꓪ ꓔꓬ ꓢꓴ ꓔꓯ ꓠꓬ ꓮꓸ ꓕꓽ ꓡꓰ ꓫꓵꓻ ꓝꓲˍ ꓥꓳ꓿ ꓜꓰꓻ ꓞꓹ ꓢꓴ ꓔꓯ ꓠꓬ ꓦꓰꓼ ꓟꓷꓼˍ ꓟ ꓡꓰ ꓫꓵꓻ ꓝꓲˍ ꓥꓳ꓿ ꓕꓱ ꓟꓬ ꓫꓵꓽ ꓟ ꓠꓽ ꓜꓲ ꓜꓲ ꓡꓰ ꓥꓪ ꓠꓴꓽ ꓦꓬꓼ ꓠꓬꓲ ꓗꓪ ꓑꓲ ꓡ ꓓꓴ ꓬꓰ ꓪ꓿ ꓖꓳ ꓡꓱ ꓠꓬꓲ ꓥꓪ ꓠꓴꓽ ꓠꓬ ꓮ ꓡꓲ ꓫꓵꓻ ꓡꓲ ꓫꓵꓻ ꓐꓹ ꓐ ꓪꓴ-ꓢꓺꓳ꓾ ꓠꓴ ꓠꓯꓸꓼ ꓗꓪ ꓕꓶꓻ ꓕꓶꓻ ꓡꓱꓼ ꓔꓬ ꓐ ꓡ ꓠꓹ ꓟ ꓠꓴ ꓔꓯ ꓡꓰ ꓥꓪ ꓠꓴꓽ ꓡꓯꓼ ꓙꓱˍ ꓥꓳ꓿ ꓑ ꓙꓽ ꓟꓶ ꓡꓰˍ ꓟ ꓐꓯ ꓘꓶꓽˍ ꓡꓰ ꓐꓰ ꓠꓴ ꓔꓯ ꓐꓰ ꓡꓯꓼ ꓠꓬꓲ ꓕꓲ ꓓꓵꓽ ꓥ ꓟꓲ ꓟꓽ ꓙꓲ ꓖꓰ ꓟꓽ ꓧꓹ ꓖꓰ ꓮ ꓕꓯꓽ ꓟꓲ ꓶꓹ ꓠꓶ ꓠꓶ ꓡꓰ ꓠꓶ ꓠꓶ ꓞꓹ ꓐ ꓡ ꓠꓹ ꓟ ꓢꓯꓼ ꓪꓽ ꓠꓴ ꓥꓪ ꓠꓴꓽ ꓔꓯ ꓧꓳꓽ ꓖꓶ ꓙ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿